ꓣꓳ ꓠꓬꓲꓸ ꓠꓬꓲ ꓕꓲ ꓡꓰ ꓐꓰ ꓓꓵꓽ ꓙꓽ ꓠꓲꓹ ꓫꓵˍ ꓟ ꓬꓲ ꓕꓲ ꓟꓳꓼ ꓠꓬ ꓧꓪꓸ ꓛꓲꓽ ꓐꓰ ꓞꓳ ꓙꓳ ꓢꓲ ꓠꓬꓲ ꓙꓽ ꓖꓶ ꓓꓴ ꓬꓰ ꓡꓯ ꓐꓰ ꓐꓯˍ ꓟ ꓬꓲ ꓕꓲ ꓟꓳꓼ ꓗꓪ ꓐꓰ ꓐꓯ ꓠꓲꓹ ꓫꓵˍ ꓟ ꓥ ꓡꓳ꓿ ꓧꓪꓸ ꓛꓲꓽ ꓐꓰ ꓞꓳ ꓙꓳ ꓢꓲ ꓙꓽ ꓖꓶ ꓓꓴ ꓬꓰ ꓡꓯ꓿ ꓮꓸ ꓫꓵ ꓑꓶꓸ ꓓꓴ ꓬꓲ ꓕꓲ ꓟꓳꓼ ꓕꓱ ꓟ ꓔꓯ ꓐꓯ ꓠꓲꓹ ꓫꓵˍ ꓡꓳ ꓐꓯ ꓠꓬ ꓣꓳ ꓟꓲ ꓠꓯ ꓕꓱ ꓟ ꓠꓬ ꓥ ꓗꓳꓸ ꓡ ꓟ ꓕꓲ ꓘꓳꓼ ꓛꓲ ꓕꓯ ꓠꓬ ꓟꓳ ꓗꓳꓸ ꓡ ꓟ 2019 ꓘꓳꓼ ꓖꓳ ꓛꓬ ꓗꓪ ꓠꓬ ꓮꓽ ꓘꓶꓸ ꓗꓹ ꓛꓲˍ ꓟ ꓕꓲ ꓝꓲꓸ ꓕꓱ ꓡꓱ ꓐꓰ ꓘꓳ ꓜꓽ ꓟꓶ ꓔꓬ ꓡꓳ꓿ ꓟꓲ ꓠꓯ ꓕꓲ ꓡꓳꓸ ꓡꓱ ꓗꓪ ꓒꓳꓹ ꓡꓰ ꓙꓳˍ ꓗꓷ ꓠꓯ ꓠꓬ ꓮ ꓡꓲ ꓗꓪ ꓙꓰ ꓠꓲꓹ ꓫꓵˍ ꓙꓰ꓾ ꓮꓸ ꓫꓵ ꓪꓴꓻ ꓠꓲꓹ ꓫꓵˍ ꓪꓴ꓾ ꓮꓽ ꓟ ꓮ ꓡꓲ ꓐꓰ ꓟꓳ ꓮ ꓡꓲ ꓫꓵꓽ ꓖꓴ ꓜꓴ ꓪꓴꓻ ꓠꓲꓹ ꓫꓵˍ ꓪꓴ꓾ ꓕꓱ ꓡꓱ ꓐꓰ ꓗꓹ ꓛꓲ ꓠꓲꓹ ꓐꓯ ꓢꓲ ꓠꓬꓲ ꓪꓴ-ꓢ ꓡꓰ ꓟꓲ ꓠꓯ ꓞꓳ ꓤ ꓐꓴ ꓔꓯ ꓮ ꓡꓲ ꓕꓲ ꓟꓵꓽ ꓗꓪ ꓮ-ꓟꓰ-ꓣꓲ-ꓗ ꓟꓵꓽ ꓗꓪ ꓙꓰ ꓠꓲꓹ ꓫꓵˍ ꓙꓰ꓾ ꓲ-ꓖ-ꓡꓯ ꓙꓰ ꓠꓲꓹ ꓫꓵˍ ꓙꓰ꓾ ꓕꓱ ꓡꓱ ꓫꓵꓽ ꓮꓽ ꓙꓵ ꓢꓴ ꓡꓳꓸ ꓡꓳꓸ ꓡ ꓡ ꓥ ꓞꓳ ꓪꓴꓸ ꓙꓳ ꓪ ꓙꓳ ꓙꓳˍ ꓡꓰ ꓐꓰ ꓣꓱꓽ ꓬꓰ ꓐ ꓡ ꓟ ꓣꓱꓽ ꓬꓰ ꓔꓬ ꓟ ꓦꓬꓼ ꓠꓬꓲ ꓕꓲ ꓝꓲꓸ ꓥꓳ꓿ ꓮꓽ ꓙꓵ ꓢꓴ ꓥ ꓟꓬ ꓮꓽ ꓘꓶꓸ ꓗꓹ ꓛꓲ ꓔꓬ ꓟ ꓔꓯ ꓡꓳꓸ ꓟꓳˍ ꓡꓳ꓿ ꓞꓼ ꓕꓲ ꓟꓬ ꓞꓲꓹ ꓗꓪ ꓠꓬ ꓮ ꓟꓶ ꓗꓳ-ꓣꓳ-ꓠ-ꓪꓯ-ꓣꓷ-ꓢ ꓐꓯˍ ꓟ ꓗꓳ-ꓪꓲ-19 ꓐꓯˍ ꓟ ꓠꓻ ꓕꓲ ꓟ ꓕꓱ ꓟ ꓓꓵꓽ ꓡꓳ꓿ ꓓꓵꓽ ꓡ ꓟ ꓗꓪ ꓐꓰ ꓣꓳ ꓟꓲ ꓠꓯ ꓡ ꓞꓳ ꓐꓴ ꓮꓽ ꓙꓵ ꓐꓯ ꓠ ꓛꓲ ꓠꓬ ꓕꓱ ꓟ ꓔꓯ ꓙꓽ ꓫꓸ ꓔꓬ ꓡꓳ꓿ ꓟꓽ ꓧꓪꓸ ꓛꓲ ꓟ ꓕꓲ ꓑꓹ ꓤ ꓗꓪ ꓠꓬ ꓕꓱ ꓡꓱ ꓫꓵꓽ ꓠꓻ꓿ ꓮ ꓟꓶ ꓠꓬ ꓠꓻ ꓕꓱ ꓟ ꓠꓬ ꓧꓪꓸ ꓛꓲ ꓛꓲ ꓡꓰ ꓬꓰ ꓔꓬ ꓦ ꓠꓻ ꓕꓱ ꓟ ꓞꓼ ꓐꓰ ꓚꓲꓸ ꓡ ꓢꓲ ꓠꓬꓲ ꓫꓵꓻ ꓢꓴ ꓥ ꓟꓲ ꓮꓽ ꓟꓬꓹ ꓙꓳ ꓡꓰ ꓟ ꓓꓳꓽ ꓔꓯ ꓠꓬꓲ ꓣꓳ ꓑ ꓙꓽ ꓔꓬ ꓟ ꓡꓰ ꓐꓰ ꓮ ꓟꓶ ꓣꓳ ꓡꓳ ꓟꓲ ꓟꓵꓽ ꓗꓪ ꓥ ꓟꓲ ꓕꓱ ꓟ ꓓꓵꓽ ꓛꓲ ꓡ ꓢꓲ ꓠꓬꓲ ꓮꓽ ꓘꓶꓸ ꓙꓲ ꓣꓳ ꓟꓬ ꓑꓬ ꓔꓬ ꓟ ꓕꓲ ꓝꓲꓸ ꓥ ꓟꓲ ꓗꓷ ꓡꓰꓳ꓿ ꓗꓹ ꓛꓲ ꓟ ꓕꓲ ꓝꓲꓸ ꓗꓪ ꓐꓰ ꓟꓽ ꓗꓹ ꓛꓲ ꓟ ꓕꓲ ꓝꓲꓸ ꓥ ꓟꓲ ꓗꓷ ꓡꓰꓳ꓿ ꓖꓳ ꓡꓱ ꓠꓬꓲ ꓮ ꓡꓲ ꓫꓵꓽ ꓕꓲ ꓝꓲꓸ ꓗꓪ ꓥ ꓟꓲ ꓣꓳ ꓠꓬ ꓧꓪꓸ ꓛꓲꓽ ꓐꓰ ꓞꓳ ꓙꓳ ꓢꓯꓸ ꓔꓬ ꓢꓲ ꓠꓬꓲ ꓟꓴꓽ ꓗꓪ ꓗꓴꓷꓼ ꓗꓪ ꓛꓲ ꓠꓹ ꓟ ꓐꓱ ꓶ ꓢꓲ ꓒꓽ ꓬꓰ-ꓢꓴ ꓡ ꓟ ꓦꓬꓼ ꓠꓬꓲ ꓔꓯ ꓠꓬꓲ ꓣꓳ ꓥꓳ ꓡꓳꓸ ꓔꓬ ꓠꓹ ꓟ ꓮ ꓡꓲ ꓫꓵꓽ ꓦꓬꓼ ꓠꓬꓲ ꓔꓳꓹ ꓣꓳ ꓡ ꓥ ꓟꓲ ꓢꓲ ꓒꓽ ꓔꓯ ꓠꓬꓲ ꓧꓪꓸ ꓛꓲꓽ ꓐꓰ ꓥꓳ ꓡꓳꓸ ꓢꓲ ꓠꓬꓲ ꓪꓴ-ꓢ ꓬꓲ ꓗꓴꓷꓼ ꓗꓪ ꓓꓵꓽ ꓙꓰ ꓐ ꓡ ꓟ ꓞꓳ ꓤ ꓐꓴ ꓒꓬꓱꓼ ꓡ ꓠꓹ ꓟ ꓐꓱ ꓶ ꓞꓳ ꓢꓲꓽ ꓬꓰ ꓢꓲ ꓠꓬꓲ ꓙꓽ ꓖꓶ ꓠꓹ ꓟ ꓙꓽ ꓖꓴ ꓔꓯ ꓠꓬꓲ ꓠꓬꓲ ꓟꓲ ꓣꓳ ꓕꓲ ꓡꓰ ꓐꓰ ꓓꓵꓽ ꓙꓽ ꓧꓪꓸ ꓛꓲ ꓢꓲ ꓠꓬꓲ ꓢꓯꓼ ꓣꓴ ꓠꓲꓹ ꓫꓵˍ ꓟ ꓥ ꓡꓳ꓿ ꓟꓸ ꓟꓲ ꓝꓲ ꓟ-ꓕꓲ-ꓕꓳ ꓶ 24 ꓕꓱ 42 ꓝꓲ ꓗꓪ ꓢꓲ ꓒꓽ ꓬꓰ-ꓢꓴ ꓡꓰ ꓐꓯˍ ꓟ ꓐꓯ ꓘꓶ ꓟꓸ ꓟꓲ ꓝꓲ ꓕꓲ ꓠꓬꓲ ꓝꓲ ꓤ ꓵ ꓢꓲ ꓠꓬꓲ ꓣꓳ ꓢꓯꓼ ꓣꓴ ꓠꓲꓹ ꓫꓵˍ ꓟ ꓥ ꓡꓳ꓿ 24 ꓕꓱ 43 ꓝꓲꓸ ꓗꓪ ꓐꓰ ꓵ ꓗꓷ ꓕꓯ ꓞꓳ ꓘꓴꓽ ꓠꓬ ꓢ ꓘꓪ ꓦꓴ ꓠꓬꓹ ꓝꓲꓸ ꓕꓲ ꓮ ꓡꓲ ꓕꓲ ꓝꓲꓸ ꓗꓪ ꓡ ꓡꓳ ꓐꓰ ꓦꓲ ꓢꓲ ꓒꓽ ꓢꓷꓸ ꓕꓯ ꓠꓽ ꓬꓲ ꓦꓲ ꓘꓴꓽ ꓟꓽ ꓕꓴ ꓓꓵꓽ ꓡ ꓝꓲ ꓠꓹ ꓟ ꓬꓲ ꓧꓪꓸ ꓛꓲꓽ ꓐꓰ ꓔꓬ ꓡꓳ ꓫꓵꓽ ꓥ ꓡꓳ꓿ ꓕꓱ ꓟ ꓠꓽ ꓠꓴ ꓪꓽ ꓢꓷꓸ ꓠꓯꓹ ꓡꓳ꓿ ꓖꓳ ꓡꓱ ꓠꓬꓲ ꓠꓴ ꓪꓽ ꓙꓽ ꓖꓶ ꓔ꓿ ꓮ ꓡꓲꓳ ꓐꓯ ꓠꓬ ꓠꓴ ꓪꓽ ꓟꓽ ꓓꓵꓽ ꓙꓽ ꓔ ꓟ ꓖꓳ ꓕꓲ ꓙꓵꓹ ꓗꓪ ꓡ ꓞꓳ ꓮ ꓐꓲ ꓡ ꓥꓳ꓿ ꓝꓸ ꓢꓲ ꓵ ꓗꓷ ꓕꓯ ꓟꓽ ꓧꓪꓸ ꓛꓲꓽ ꓟ ꓚꓳ ꓑꓸ꓾ ꓧꓪꓸ ꓛꓲꓽ ꓛꓬ ꓡꓰ ꓔꓬ ꓟ ꓚꓳ ꓑꓸ ꓐꓴ ꓔꓯ ꓠꓬ ꓮ ꓡꓲ ꓫꓵꓽ ꓬꓰ ꓖꓶˍ ꓥꓳ ꓐꓯˍ ꓟ ꓔꓯ ꓥ ꓟꓲ ꓣꓳ ꓝꓸ ꓢꓲ ꓵ ꓗꓷ ꓕꓯ ꓡꓳꓸ ꓟꓳˍ ꓟ ꓥ ꓡꓳ꓿ ꓥ ꓖꓳ ꓠꓬꓲ ꓢꓲ ꓒꓽ ꓬꓰ-ꓢꓴ ꓡꓰ ꓟꓸ ꓖꓶˍ ꓟ ꓗꓪ ꓥ ꓧꓪꓸ ꓛꓲꓽ ꓐꓰ ꓞꓳ ꓙꓳ ꓠꓹ ꓟ꓾ ꓧꓪꓸ ꓛꓲꓽ ꓐꓰ ꓔꓬ ꓠꓹ ꓟ ꓥ ꓧꓪꓸ ꓛꓲꓽ ꓐꓰ ꓔꓬ ꓢꓲ ꓠꓬꓲ ꓞꓳ ꓙꓳ ꓠꓹ ꓟ ꓙꓽ ꓖꓴ ꓔꓯ ꓥ ꓟꓲ ꓢꓲ ꓒꓽ ꓬꓰ-ꓢꓴ ꓡꓰ ꓟꓸ ꓖꓶ ꓔ ꓟ ꓔꓯ ꓡꓳꓸ ꓟꓳˍ ꓡꓳ꓿ ꓥ ꓝꓲ ꓕꓲ ꓝꓲꓸ ꓗꓪ ꓠꓬ ꓣꓳ ꓟ-ꓕꓲ-ꓕꓳ 26 ꓕꓱ 41 ꓝꓲꓸ ꓗꓪ ꓐꓰ ꓟ ꓠꓲꓹ ꓫꓵˍ ꓡꓳ꓿ ꓤꓲꓽ ꓠꓬꓲˍ ꓟ ꓗꓪ ꓠꓴ ꓪꓽ ꓟꓽ ꓓꓵꓽ ꓡꓰ ꓠꓹ ꓟ ꓧꓪꓸ ꓛꓲꓽ ꓐꓰ ꓡꓳ ꓠꓬꓹ ꓢꓲ ꓪꓽ ꓘꓴ꓿ ꓞꓳ ꓦ ꓠꓽ ꓠꓲꓹ ꓫꓵˍ ꓡꓳ꓿ ꓖꓳ ꓓꓱ ꓠꓽ ꓢꓯꓼ ꓟꓽ ꓙꓳ꓿ ꓢꓲ ꓒꓽ ꓬꓰ-ꓢꓴ ꓡꓰ ꓐꓯˍ ꓟ ꓟꓸ ꓟꓲ ꓝꓲꓸ ꓕꓲ ꓠꓬꓲꓽ ꓝꓲꓸ ꓟ ꓗꓪ ꓠꓬꓲ ꓥ꓿ ꓞꓳ ꓘꓴꓽ ꓠꓬ ꓮ ꓡꓲ ꓝꓲꓸ ꓗꓪ ꓡꓻ ꓐꓯˍ ꓟ ꓔꓯ ꓡ ꓞꓳ ꓟꓽ ꓢꓲ ꓙꓳ꓿ ꓢꓲ ꓫꓵꓽ ꓥ ꓐꓯ ꓕꓯ ꓣꓳ ꓦꓲ ꓗꓪ ꓠꓬꓲ ꓞꓳ ꓘꓴꓽ ꓟꓽ ꓓꓵꓽ ꓡ ꓠꓹ ꓟ ꓬꓲ ꓗꓹ ꓓ ꓥꓳ꓿ ꓥ ꓠꓬ ꓠꓬꓲꓸ ꓟꓲ ꓕꓲ ꓙꓲꓽ ꓙꓲ ꓟ ꓗꓪ ꓞꓳ ꓘꓴꓽ ꓡ ꓥꓳ ꓐꓯ ꓐꓯ ꓕꓯ ꓠꓬ ꓠꓯꓼ ꓒ ꓘꓴ ꓢꓲ ꓥ ꓟꓲ ꓗꓹ ꓥꓳ꓿ ꓦꓲ ꓢꓲ ꓒ ꓟꓲ ꓟꓽ ꓬꓲꓼ ꓟꓶ ꓟꓶ ꓐꓰ ꓗꓹ ꓓ ꓢꓲ ꓞꓳ ꓘꓴꓽ ꓖꓳ ꓟ ꓔꓯ ꓣꓳ ꓠꓹ ꓟ ꓢꓯꓼ ꓕꓵꓼ ꓥꓳ꓿ ꓖꓳ ꓥ ꓟꓲ ꓞꓳ ꓘꓴꓽ ꓮ ꓡꓲ ꓙꓵꓻ ꓡ ꓐꓯˍ ꓟ ꓔꓯ ꓟꓽ ꓢꓲ ꓟ ꓑꓶꓸ ꓓꓴ ꓦꓲ ꓘꓴꓽ ꓒꓬꓹ ꓙꓽ ꓙꓰ ꓖꓳˍ ꓟ ꓦꓲ ꓘꓴꓽ ꓗꓪ ꓘꓴꓽ ꓔꓯꓹ ꓬꓰˍ ꓟ ꓞꓳ ꓘꓴꓽ ꓡ ꓟ ꓕꓱ ꓡꓱ ꓥ ꓡꓳ꓿ ꓖꓳ ꓟ ꓡꓰ ꓐꓰ ꓢꓲ ꓒꓽ ꓬꓰ-ꓢꓴ ꓡ ꓟ ꓟꓲ ꓮ ꓡꓲ ꓕꓲ ꓝꓲꓸ ꓗꓪ ꓡ ꓟ ꓟꓽ ꓢꓲ ꓥ꓿ ꓖꓳ ꓟ ꓑꓶꓸ ꓓꓴ ꓧꓪꓸ ꓛꓲꓽ ꓐꓰ ꓙꓽ ꓖꓶ ꓔ ꓐꓰ ꓢꓲ ꓒꓽ ꓬꓰ-ꓢꓴ ꓡꓰ ꓟꓸ ꓖꓶˍ ꓡꓳ꓿ ꓝꓲ ꓕꓲ ꓟ ꓠꓬ ꓣꓳ ꓟ-ꓕꓲ-ꓕꓳ 26 ꓝꓲꓸ ꓗꓪ ꓠꓬ ꓢꓲ ꓒꓽ ꓬꓰ-ꓢꓴ ꓖꓶ-ꓢꓲ-ꓟ-ꓠꓲ ꓐꓱ ꓗꓪ ꓠꓬꓲ ꓪꓽ ꓘꓴˍ ꓕꓯ ꓬꓲ ꓛꓳꓽ ꓒꓯꓹ ꓔꓯ ꓧꓳꓽ ꓬꓰˍ ꓡꓳ꓿ ꓒꓲ-ꓕꓱ꓾ ꓬꓳ-ꓦ꓾ ꓬ-ꓗꓴ-ꓐꓴ ꓔꓯ ꓧꓳꓽ ꓬꓰˍ ꓡꓳ꓿ ꓬꓲ ꓠꓬ ꓕꓲ ꓕꓱ ꓤ ꓗꓪ ꓓꓵꓽ ꓬꓰ ꓢꓲ ꓪꓽ ꓗꓷ ꓘꓴˍ ꓡꓳ ꓗꓶꓸ ꓕꓱ ꓟ ꓥꓪ ꓔꓯ ꓐꓰ ꓡꓳꓹ ꓬꓰ ꓐ ꓡ ꓠꓬ ꓡꓳꓹ ꓬꓰ ꓝꓲ ꓡꓯ ꓐꓹ ꓐꓳ ꓥ꓿ ꓖꓳ ꓡꓱ ꓥ ꓟꓲ ꓥꓪ ꓠꓲꓹ ꓡꓶꓽ ꓕꓽ ꓒꓬꓱꓼ ꓡ ꓝꓲ꓾ ꓠꓴ ꓠꓲꓹ ꓡꓶꓽ ꓒꓬꓱꓼ ꓡ ꓝꓲ ꓐꓯ ꓪꓽ ꓘꓴˍ ꓟ ꓖꓳ ꓟ ꓠꓬ ꓥ ꓫꓵꓽ ꓔꓬ ꓓꓳˍ ꓟ ꓡꓰ ꓐꓰ ꓚꓵꓸ ꓙꓬ ꓖꓳ ꓟ ꓚꓵꓸ ꓙꓳˍ ꓟ ꓖꓳ ꓟ ꓠꓬ ꓫꓵꓽ ꓓꓳˍ ꓟ ꓓꓳ ꓫꓵꓽ ꓔꓬ ꓡꓰ ꓐꓰ ꓬꓲ ꓕꓱ ꓡꓱ ꓐꓰ ꓓꓳ ꓢꓲ ꓪꓽ ꓘꓴ ꓔꓬ ꓡꓳ꓿ ꓖꓶ ꓠꓬ ꓚꓱꓹ ꓬꓲꓼ ꓡ ꓦꓲ ꓬꓲ ꓛꓳꓽ ꓒꓯꓹ ꓖꓳ ꓔꓯ ꓡꓳꓸ ꓠꓬ ꓕꓯ ꓬꓲꓼ ꓟꓶ ꓔꓬ ꓓꓳ꓿ ꓦꓰ ꓠꓴ ꓪꓽ ꓮꓸ ꓫꓵ ꓑꓶꓸ ꓓꓴ ꓬꓲꓼ ꓟꓶ ꓔꓬ ꓥ ꓪꓽ ꓘꓴ ꓐꓯ ꓔꓲ ꓬꓰ ꓢꓲ ꓠꓬꓲ ꓝꓮꓲ ꓕꓲ ꓧꓪꓹ ꓢꓲ ꓒꓽ ꓬꓰ-ꓢꓴ ꓪꓽ ꓘꓴˍ ꓡꓳ꓿ ꓢ ꓧꓪꓹ ꓕꓲ ꓧꓪꓹ ꓛꓲ ꓡ ꓕꓯ ꓠꓬ ꓥ ꓢꓲ ꓒꓽ ꓬꓰ-ꓢꓴ ꓠꓬ ꓮ ꓡꓲ ꓐꓯˍ ꓐꓯ ꓙ ꓥ ꓔꓴ ꓡꓰ ꓦ ꓟꓳ ꓡ ꓞꓳ ꓡ ꓐꓲ ꓔꓯ ꓠꓽ ꓣꓳ ꓡ ꓠꓹ ꓟ ꓦꓬꓼ ꓠꓬꓲ ꓠꓶˍ ꓥꓳ꓿ ꓖꓳ ꓗꓪ ꓠꓬꓲ ꓢꓲ ꓒꓽ ꓬꓰ-ꓢꓴ ꓡꓰ ꓟꓸ ꓖꓶˍ ꓟ ꓠꓬ ꓧꓪꓸ ꓛꓲꓽ ꓐꓰ ꓔꓬ ꓢꓲ ꓪꓽ ꓘꓴ ꓥ꓿ ꓠꓲꓽ ꓪ ꓔꓲ ꓤ ꓠꓬꓲ ꓟ ꓗꓪ ꓟꓽ ꓓꓵꓽ ꓡꓰ ꓠꓹ ꓟ ꓠꓴ ꓪꓽ ꓪꓽ ꓘꓴ ꓐꓯ ꓢꓲ ꓠꓬꓲ ꓢꓲ ꓒꓽ ꓬꓰ-ꓢꓴ ꓡꓰ ꓝꓲ ꓓꓴ ꓬꓲ ꓛꓳꓽ ꓒꓯꓹ ꓐꓴ ꓔꓯ ꓟꓸ ꓖꓶˍ ꓟ ꓞꓳ ꓜꓴꓻ ꓐꓴ ꓔꓯ ꓟꓸ ꓖꓶˍ ꓟ ꓐꓯ ꓘꓶ ꓕꓲ ꓘꓶꓽ ꓥ ꓡꓳ꓿ ꓖꓶ ꓡꓰ ꓠꓬꓲ ꓧꓪꓸ ꓛꓲꓽ ꓐꓰ ꓔꓬ ꓢꓲ ꓠꓬꓲ ꓪꓽ ꓘꓴˍ ꓟ ꓐꓰ ꓗꓴꓸ ꓙꓲꓽ ꓙꓳ ꓢꓲ ꓠꓬꓲ ꓠꓬꓲꓸ ꓠꓬꓲ ꓪꓽ ꓘꓴˍ ꓟ ꓕꓱ ꓟ ꓠꓬ ꓮ ꓘꓶꓻ ꓛꓲ ꓬꓳꓸ ꓚꓰꓽˍ ꓟ ꓥ꓿ ꓞꓳ ꓤ ꓤꓲ ꓗꓪ ꓠꓬꓲ ꓪꓴ-ꓢ ꓐꓰ ꓙꓻ ꓡꓯꓽ ꓘꓳˍ ꓟ ꓪꓽ ꓘꓴˍ ꓟ ꓐꓰ ꓗꓴꓸ ꓙꓲꓽ ꓙꓳ ꓢꓲ ꓠꓬꓲ ꓥ꓿ ꓣꓳ ꓪꓽ ꓘꓴ ꓡꓯ ꓐꓯ ꓗꓷ ꓠꓬꓲ ꓮꓽ ꓔꓳ ꓦ ꓐꓬꓽ ꓐꓬꓽ ꓪꓽ ꓘꓴˍ ꓟ ꓟꓽ ꓥ ꓥ ꓐꓰ ꓪꓽ ꓘꓴˍ ꓟ ꓕꓱ ꓟ ꓔꓯ ꓠꓬꓲ ꓣꓳ ꓠꓲꓹ ꓟ ꓠꓯꓸꓼ ꓗꓪ ꓚꓲꓸ ꓙ ꓢꓲ ꓠꓬꓲ ꓪꓽ ꓘꓴˍ ꓟ ꓠꓬ ꓮꓸ ꓫꓵ ꓥ ꓐꓷˍ ꓐꓯˍ ꓟ ꓕꓱ ꓟ ꓔꓯ ꓥ ꓟꓲ ꓣꓳ ꓢꓷꓸ ꓠꓹ ꓟ ꓬꓳꓸ ꓚꓰꓽˍ ꓡꓳ ꓥ꓿ ꓖꓳ ꓡꓱ ꓠꓬꓲ ꓬꓲ ꓪꓴꓸ ꓕꓲ ꓫꓵ ꓠꓬ ꓥ ꓪꓽ ꓘꓴˍ ꓟ ꓐꓰ ꓗꓴꓸ ꓙꓲꓽ ꓙꓳ ꓢꓲ ꓠꓬꓲ ꓪꓽ ꓘꓴˍ ꓟ ꓕꓱ ꓟ ꓠꓬ ꓪꓴ-ꓢ ꓐꓰ ꓙꓻ ꓡꓯꓽ ꓘꓳ ꓔꓬ ꓟ ꓪꓴ-ꓢ ꓐꓰ ꓙꓻ ꓡꓯꓽ ꓘꓳˍ ꓟ ꓥ ꓡꓳ꓿ ꓥ ꓞꓳ ꓤ ꓞꓳ ꓞꓳ ꓤ ꓙꓻ ꓡꓯꓽ ꓘꓳ ꓔꓬ ꓟ ꓟꓽ ꓥ꓿ ꓪꓴ-ꓢ ꓐꓰ ꓙꓻ ꓡꓯꓽ ꓘꓳˍ ꓟ ꓥ ꓟ ꓑꓶꓸ ꓓꓴ ꓮ ꓕꓯ ꓥ ꓟꓲ ꓪꓽ ꓘꓴ ꓔꓬ ꓠ ꓗꓹ꓿ ꓜꓽ ꓖꓴ ꓗꓪ ꓠꓬꓲ ꓢꓯꓸ ꓗꓷ ꓜꓲꓽ ꓢꓲ ꓙꓬ ꓥ ꓟꓲ ꓪꓽ ꓘꓴ ꓠ ꓗꓹ꓿ ꓟꓳꓻ ꓖꓴ ꓫꓵꓸ ꓔꓬ ꓥ ꓟꓲ ꓪꓴ-ꓢ ꓐꓰ ꓫꓸ ꓕꓱ ꓡꓯꓽ ꓘꓳ ꓠ ꓗꓹ꓿ ꓦꓲ ꓘꓴꓽ ꓗꓪ ꓔꓬ ꓢꓲ ꓥ ꓟꓲ ꓪꓴ-ꓢ ꓐꓰ ꓙꓻ ꓡꓯꓽ ꓘꓳ ꓠ ꓗꓹ꓿ ꓬꓲꓼ ꓔ ꓔꓬ ꓥ ꓟꓲ ꓠꓬꓲ ꓔ ꓔꓬ ꓥ ꓟꓲ ꓥ ꓪꓴ-ꓢ ꓐꓰ ꓙꓻ ꓡꓯꓽ ꓘꓳ ꓢꓲ ꓠꓬꓲ ꓞꓳ ꓙꓳ ꓢꓯꓸ ꓔꓬ ꓠ ꓗꓹ ꓟ ꓥ ꓡꓳ꓿ 1 ꓕꓲ-ꓢ-ꓡꓳ-ꓠꓲ-ꓬ ꓕꓳ ꓶ 5 ꓕꓱ 10 ꓝꓲꓸ ꓐꓰ 11 ꓝꓲꓸ ꓗꓪ ꓧꓪꓸ ꓛꓲꓽ ꓐꓰ ꓔꓬ ꓥ ꓟꓲ ꓬꓲꓼ ꓟꓶ ꓔꓬ ꓥ ꓟꓲ ꓥ ꓣꓳ ꓐꓱ ꓶ ꓕꓱ ꓡꓱ ꓐꓰ ꓪꓴ-ꓢ ꓐꓰ ꓕꓲ ꓡꓰꓹꓼ ꓐꓰ ꓔꓬ ꓠꓹ ꓟ ꓣꓳ ꓐꓱ ꓶ ꓪꓴ-ꓢ ꓠꓬ ꓢꓲ ꓒꓽ ꓬꓰ-ꓢꓴ ꓠꓬ ꓣꓳ ꓐꓱ ꓶ ꓫꓵꓻ ꓙ ꓟ ꓥ ꓡꓳ꓿ ꓧꓪꓸ ꓛꓲꓽ ꓔꓬ ꓥ ꓟꓲ ꓬꓲꓼ ꓔ ꓔꓬ ꓥ ꓟꓲ ꓥ ꓪꓴ-ꓢ ꓣꓳ ꓐꓰ ꓕꓲ ꓡꓰꓹꓼ ꓔꓬ ꓠꓹ ꓟ ꓐꓱ ꓶ ꓢꓲ ꓒꓽ ꓬꓰ-ꓢꓴ ꓠꓬ ꓣꓳ ꓐꓱ ꓶ ꓫꓵꓻ ꓙ ꓗꓷ ꓟ ꓥ ꓡꓳ ꓐꓰ ꓝꓲ ꓓꓴ ꓒꓳ-ꓡꓳ ꓡꓰ ꓕꓲ-ꓢ-ꓡꓳ-ꓠꓲ-ꓬ ꓘꓴ ꓜꓲ ꓞꓳ ꓐꓴ ꓔꓯ ꓐꓳ ꓖꓶˍ ꓟ ꓬꓲ ꓪꓴꓸ ꓕꓲ ꓑꓶꓽ ꓗꓪ ꓐꓳ ꓔ ꓟ ꓥ ꓡꓳ꓿ ꓥ ꓖꓳ ꓟ ꓑꓶꓸ ꓓꓴ ꓥ ꓢꓲ ꓒꓽ ꓬꓰ-ꓢꓴ ꓫꓵꓻ ꓙ ꓟ ꓕꓱ ꓟ ꓠꓬ ꓣꓳ ꓧꓪꓸ ꓛꓲꓽ ꓐꓰ ꓔꓬ ꓞꓹ ꓟ ꓙꓵꓹ ꓗꓪ ꓥ ꓟꓲ ꓣꓳ ꓬꓲꓼ ꓟꓶ ꓔꓬ ꓓꓳ ꓥ ꓟꓲ ꓬꓲ ꓙꓵꓹ ꓥ ꓕ ꓑꓳꓸ ꓗꓪ ꓪꓴ-ꓢ ꓣꓳ ꓐꓰ ꓕꓲ ꓡꓰ ꓔꓬ ꓠꓹ ꓟ ꓥ ꓡꓳ ꓐꓯˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓪꓽ ꓘꓴˍ ꓟ ꓕꓱ ꓟ ꓠꓬ ꓪꓴ-ꓢ ꓐꓰ ꓙꓻ ꓡꓯꓽ ꓘꓳˍ ꓟ ꓥ꓿ ꓕꓲ ꓠꓬꓲ ꓕꓲ ꓠꓬꓲ ꓪꓽ ꓘꓴ ꓪꓽ ꓡꓰ ꓘꓴ ꓠꓲ ꓟꓽ ꓓ ꓥ ꓕꓱ ꓡꓱ ꓟꓽ ꓥ꓿ ꓬꓲ ꓙꓵꓻ ꓥ ꓕ ꓑꓳꓸ ꓗꓪ ꓫꓸ ꓕꓱ ꓢꓲ ꓥ ꓟꓲ ꓪꓴ-ꓢ ꓐꓰ ꓫꓸ ꓕꓱ ꓡꓯꓽ ꓘꓳˍ ꓟ ꓥ꓿ ꓪꓽ ꓘꓴ ꓦꓲ ꓗꓪ ꓙꓲ ꓢꓲ ꓡꓰ ꓪꓽ ꓘꓴˍ ꓟ ꓟꓽ ꓥ꓿ ꓦꓲ ꓘꓴ ꓗꓪ ꓠꓬꓲ ꓪꓽ ꓘꓴ ꓙꓵꓹ ꓗꓪ ꓟ ꓡꓰ ꓟꓽ ꓥ꓿ ꓬꓲ ꓙꓵꓻ ꓥ ꓕ ꓑꓳꓸ ꓗꓪ ꓪꓴ-ꓢ ꓐꓰ ꓙꓻ ꓡꓯꓽ ꓘꓳˍ ꓟ ꓕꓱ ꓟ ꓠꓬ ꓶꓼ ꓓꓰ ꓪꓽ ꓘꓴˍ ꓟ ꓕꓱ ꓟ ꓠꓬ ꓪꓴ-ꓢ ꓐꓰ ꓙꓻ ꓡꓯꓽ ꓘꓳˍ ꓟ ꓥ ꓡꓳ꓿ ꓖꓳ ꓡꓱ ꓠꓬꓲ ꓪꓴ-ꓢ ꓐꓰ ꓙꓻ ꓡꓯꓽ ꓘꓳ ꓔꓬ ꓟ ꓑꓶꓸ ꓓꓴ ꓡ ꓞꓳ ꓠꓬ ꓟꓽ ꓙꓲ ꓟ ꓟꓽ ꓬꓰꓳ꓿ ꓪꓴ-ꓢ ꓐꓰ ꓙꓻ ꓡꓯꓽ ꓘꓳ ꓔꓬ ꓟ ꓑꓶꓸ ꓓꓴ ꓡ ꓞꓳ ꓠꓲꓹ ꓟ ꓠꓯꓸꓼ ꓗꓪ ꓙꓻ ꓬꓲꓼ ꓓꓳ ꓬꓰˍ ꓟ ꓟꓽ ꓙꓳ꓿ ꓪꓴ-ꓢ ꓐꓰ ꓙꓻ ꓡꓯꓽ ꓘꓳ ꓔꓬ ꓟ ꓑꓶꓸ ꓓꓴ ꓢꓴ ꓔꓯ ꓠꓲꓹ ꓜꓳ ꓡꓯꓽ ꓘꓳˍ ꓟ ꓗꓸ ꓧꓪ ꓡꓯꓽ ꓘꓳˍ ꓟ ꓟꓽ ꓙꓳ꓿ ꓖꓳ ꓡꓱ ꓠꓬꓲ ꓪꓴ-ꓢ ꓐꓰ ꓠꓬ ꓮ ꓕꓯ ꓥ ꓟꓲ ꓙꓻ ꓡꓯꓽ ꓘꓳˍ ꓟ ꓪꓽ ꓘꓴˍ ꓟ ꓥ ꓡꓳ꓿ ꓠꓬꓲ ꓟ ꓕꓲ ꓟ ꓗꓪ ꓠꓬ ꓮ ꓡꓲ ꓐꓯ ꓔ ꓡꓳ ꓐꓯ ꓠꓬ ꓪꓽ ꓘꓴˍ ꓟ ꓕꓱ ꓟ ꓠꓬ ꓣꓳ ꓕꓲ ꓠꓬꓲ ꓡꓰ ꓕꓲ ꓠꓬꓲ ꓡ ꓞꓳ ꓞꓳ ꓙꓳ ꓤꓲ ꓗꓪ ꓣꓳ ꓞꓳ ꓙꓳ ꓤꓲ ꓗꓪ ꓠꓬꓲ ꓤ ꓠꓬꓲ ꓓꓴ ꓮꓽ ꓟꓬꓹ ꓙꓳˍ꓿ ꓦꓲ ꓘꓴꓽ ꓗꓪ ꓤ ꓠꓬꓲ ꓓꓴ ꓐꓯˍ ꓟ ꓙꓳˍ꓾ ꓤ ꓫꓵꓸ ꓤ ꓠꓱ ꓑꓶꓸ ꓓꓴ ꓤ ꓠꓬꓲˍ ꓟ꓾ ꓒꓴ ꓤ ꓫꓵꓸ ꓤ ꓑꓶꓸ ꓓꓴ ꓤ ꓠꓬꓲˍ ꓟ ꓟꓳ ꓚꓱꓹ ꓬꓲ ꓫꓵꓽ ꓬꓲ ꓙꓲꓽ ꓙꓳˍ꓿ ꓦꓲ ꓚꓲ ꓘꓶꓸ ꓐ ꓤ ꓠꓬꓲ ꓡ ꓟ ꓙ ꓖꓴ ꓙ ꓐ ꓗꓪ ꓤ ꓠꓬꓲ ꓓꓴ ꓟꓳꓻ ꓓꓳ ꓫꓵꓸˍ ꓟ ꓗꓪ ꓟꓳꓻ ꓓꓳ ꓜꓲꓽˍ ꓟ ꓗꓪ ꓥ ꓓꓳ ꓓꓳ ꓙ ꓫꓱꓽˍ ꓟ ꓗꓪ ꓒꓴ ꓤ ꓫꓵꓸ ꓤ ꓧꓪˍ ꓟ ꓗꓪ ꓤ ꓠꓬꓲ ꓓꓴ ꓮꓽ ꓟꓬꓹ ꓙꓳˍ꓿ ꓖꓳ ꓡꓱ ꓠꓬꓲ ꓪꓽ ꓘꓴˍ ꓟ ꓕꓱ ꓟ ꓠꓬ ꓕꓲ ꓠꓬꓲ ꓡꓰ ꓕꓲ ꓠꓬꓲ ꓞꓳ ꓙꓳˍ ꓟ ꓗꓪ ꓤ ꓠꓬꓲ ꓓꓴ ꓗꓪ ꓐꓰ ꓧꓪꓸ ꓡꓰ ꓠꓹ ꓟ ꓪꓽ ꓘꓴˍ ꓟ ꓥ ꓡꓳ꓿ ꓖꓳ ꓟ ꓑꓶꓸ ꓓꓴ ꓠꓬꓲꓸ ꓠꓬꓲ ꓣꓳ ꓮꓽ ꓔꓳ ꓔꓳ ꓪꓽ ꓘꓴ ꓔꓬ ꓟ ꓟꓽ ꓥ꓿ ꓕꓲ ꓪꓴ-ꓢ ꓐꓰ ꓙꓻ ꓡꓯꓽ ꓘꓳˍ ꓟ ꓣꓳ ꓔꓯ ꓚꓬꓴ ꓢꓴ꓾ ꓣꓳ ꓔꓯ ꓢꓯꓼ ꓟꓬ ꓖꓶ ꓢꓴ꓾ ꓣꓳ ꓔꓯ ꓢꓴ ꓣꓴ ꓐ ꓡ ꓟ ꓪꓴ-ꓢ ꓐꓰ ꓠꓷꓼ ꓡꓯꓽ ꓘꓳ ꓠꓹ ꓟ ꓐꓱ ꓶ ꓪꓽ ꓘꓴˍ ꓟ ꓥ ꓡꓳ꓿ ꓠꓬꓲ ꓟ ꓕꓲ ꓟ ꓠꓬ ꓞꓳ ꓙꓳ ꓤꓲ ꓗꓪ ꓠꓬꓲ ꓤ ꓠꓬꓲ ꓓꓴ ꓮꓽ ꓟꓬꓹ ꓙꓳ ꓟꓲ ꓠꓯ ꓕꓱ ꓟ ꓗꓪ ꓠꓲꓹ ꓟ ꓫꓸ ꓓꓴ ꓓꓵꓽ ꓙ ꓪꓴꓽ ꓧꓶ ꓓꓴ ꓤ ꓠꓬꓲ ꓓꓴ ꓔꓳꓹ ꓜꓳꓽ ꓡ ꓕꓯ ꓠꓲꓹ ꓟ ꓫꓸ ꓓꓴ ꓔꓳꓹ ꓜꓳꓽ ꓡ ꓕꓯ ꓡꓯꓸ ꓑꓳ ꓗꓪ ꓔꓲ ꓖꓶ ꓢꓲ ꓠꓬꓲ ꓞꓳ ꓜꓴꓻ ꓔꓯ ꓐꓯ ꓖꓶˍ ꓟ ꓟꓽ ꓥ ꓥ ꓐꓰ ꓪꓴ-ꓢ ꓔꓯ ꓐꓯ ꓖꓶ ꓢꓲ ꓤ ꓠꓬꓲ ꓟ ꓗꓪ ꓧꓪꓸ ꓡꓰ ꓠꓹ ꓟ ꓐꓱ ꓶ ꓪꓽ ꓘꓴˍ ꓟ ꓕꓱ ꓟ ꓬꓲ ꓚꓬꓹ ꓟ ꓥ ꓡꓳ꓿ ꓢ ꓟ ꓕꓲ ꓟ ꓠꓬ ꓮꓸ ꓫꓵ ꓥ ꓡꓳ ꓐꓯ ꓠꓬ ꓪꓽ ꓘꓴˍ ꓟ ꓕꓱ ꓟ ꓠꓬ ꓪꓴ-ꓢ ꓖꓶ ꓡ ꓟ ꓶꓼ ꓤ ꓫꓱꓹ ꓤ ꓶꓼ ꓤ ꓫꓱꓹ ꓤ ꓕꓱ ꓟ ꓔꓯ ꓓꓵꓽ ꓙ ꓠꓬꓲ ꓢꓲ ꓠꓬꓲ ꓫꓸ ꓟꓳˍ ꓟ ꓗꓪ ꓐꓰ ꓪꓽ ꓘꓴˍ ꓟ ꓥ ꓡꓳ꓿ ꓫꓸ ꓟꓳ ꓔꓬ ꓟ ꓬꓲ ꓥꓪ ꓠꓴ ꓕꓱ ꓫꓵꓽ ꓡꓰ ꓟꓽ ꓙꓳ꓾ ꓖꓳ ꓡꓱ ꓫꓵꓽ ꓡꓰ ꓟꓽ ꓙꓳ ꓥ꓾ ꓕꓱ ꓟ ꓡꓰ ꓟꓽ ꓪ ꓒꓴ ꓡꓰ ꓟꓽ ꓙꓳ꓿ ꓒꓴ ꓟꓲ ꓛꓲ ꓙꓳˍ ꓥ ꓟꓲ ꓡ ꓞꓳ ꓐꓳ ꓠꓬ ꓒꓴ ꓙꓳ ꓕꓱ ꓟꓲ ꓛꓲ ꓙꓳˍ ꓟ ꓑꓶꓸ ꓓꓴ ꓪꓴ-ꓢ ꓔꓯ ꓫꓸ ꓟꓳ ꓟꓽ ꓐ ꓡ꓿ ꓥꓪ ꓠꓴ ꓒꓴ ꓟꓽ ꓙꓳ꓾ ꓒꓴ ꓟꓽ ꓙꓳ ꓡꓰ ꓐꓯ ꓔꓬ ꓡꓳ꓿ ꓪꓽ ꓘꓴˍ ꓟ ꓕꓱ ꓟ ꓠꓬ ꓣꓳ ꓔꓯ ꓙꓳˍ ꓟ ꓶꓼ ꓤ ꓫꓱꓹ ꓤ ꓮꓸ ꓫꓵ ꓡꓰ ꓟꓽ ꓙꓳ ꓥ ꓟꓲ ꓤ ꓫꓱꓹ ꓤ ꓠꓱ ꓙꓳˍ꓿ ꓥꓪ ꓠꓴ ꓠꓬꓲ ꓟ ꓕꓱ ꓡꓱ ꓡꓯꓼ ꓒꓯꓹ ꓞꓹ ꓶ ꓗꓸ ꓠꓯ ꓮꓸ ꓫꓵ ꓡꓰ ꓟꓽ ꓙꓳ ꓥ꓿ ꓡꓳ ꓗꓷ ꓕꓲ ꓪꓴ ꓛꓲ ꓮꓽ ꓫꓵ ꓠꓬꓲ ꓢ ꓒꓯꓼ ꓙꓳˍ ꓟꓲ ꓠꓬꓲꓸ ꓠꓬꓲ ꓠꓬ ꓦꓲ ꓙꓳ ꓡꓰꓳ꓾ ꓤ ꓠꓱ ꓙꓳ ꓡꓰꓳ꓾ ꓟꓳꓻ ꓓꓳ ꓙꓳ ꓡꓰꓳ꓾ ꓢꓯꓸ ꓗꓷ ꓙꓳ ꓡꓰꓳ꓾ ꓮ ꓡꓳ ꓫꓸ ꓟꓳ ꓠꓲ ꓐꓹ ꓐ ꓪꓴ-ꓢ ꓔꓯ ꓫꓸ ꓟꓳˍ ꓟ ꓠꓲꓹ ꓟ ꓗꓪ ꓐꓰ ꓢꓯꓸ ꓗꓷ ꓟꓽ ꓙꓳ ꓛꓲ ꓒꓯꓹ ꓡꓰ ꓙꓳˍ ꓥ ꓟꓲ ꓫꓸ ꓟꓳˍ ꓟ ꓠꓲꓹ ꓟ ꓗꓪ ꓐꓰ ꓮꓸ ꓫꓵ ꓟꓽ ꓙꓳ ꓥ ꓟꓲ ꓥꓪ ꓕꓱ ꓡꓱ ꓢꓯꓸ ꓔꓬ ꓪˍ ꓟ ꓐꓴ ꓓꓴ ꓫꓸ ꓟꓳˍ ꓟ ꓥꓪ ꓕꓲ ꓧꓪꓹ ꓙꓳ ꓕꓯ ꓕꓱ ꓡꓱ ꓡꓳꓸ ꓟꓳˍ ꓮꓸ ꓫꓵ ꓟꓳˍ ꓐꓯ ꓠꓬ ꓐꓲ ꓦꓲ ꓕꓱ ꓡꓱ ꓐꓰ ꓜꓲꓽ ꓔꓬ ꓟ ꓐꓲ ꓦꓲ ꓫꓱꓸ ꓙꓰ ꓔꓬ ꓟ ꓡ ꓞꓳ ꓕꓲ ꓟ ꓔꓯ ꓟꓳꓻ ꓓꓴ ꓗꓹ ꓫꓵꓸ ꓢꓴ ꓖꓳ ꓟ ꓠꓬ ꓟꓳꓻ ꓔꓬ ꓮ ꓡ ꓮ ꓥꓪ ꓐꓲ ꓦꓲ ꓕꓲ ꓟ ꓙꓳˍ ꓘꓶꓽ ꓛꓲ ꓙꓲ ꓠꓹ ꓐꓯ ꓓꓳ꓿ ꓟꓳꓻ ꓐꓯ ꓔꓬ ꓢꓴ ꓟꓳꓻ ꓓꓴ ꓗꓹ ꓫꓵꓸ ꓢꓴ ꓖꓳ ꓟ ꓔꓯ ꓠꓬ ꓢꓯꓸ ꓗꓷ ꓫꓵꓸ ꓢꓴ ꓕꓲ ꓟ ꓡꓯ ꓟꓳꓻ ꓓꓴ ꓮꓽ ꓘꓶꓸ ꓟꓽ ꓙꓲ ꓟ ꓫꓵꓸ ꓢꓴ ꓕꓲ ꓣꓳ ꓡꓰ ꓮ ꓡ ꓥꓪ ꓪꓴꓸ ꓡꓰ ꓫꓵꓽ ꓟꓳꓻ ꓓꓴ ꓮꓽ ꓘꓶꓸ ꓙꓲ ꓫꓵꓽ ꓕꓲ ꓟ ꓙꓳˍ ꓠꓽ ꓮꓽ ꓘꓶꓸ ꓙꓲ ꓙꓲ ꓠꓹ ꓐꓯ ꓓꓳ꓿ ꓪꓴꓸ ꓡꓰ ꓐꓯ ꓢꓴ ꓖꓳ ꓟ ꓔꓯ ꓠꓬ ꓢꓯꓸ ꓗꓷ ꓫꓵꓸ ꓒ ꓕꓲ ꓟ ꓡꓰ ꓮ ꓡꓳ ꓥꓪ ꓞꓳ ꓜꓲ ꓜꓲ ꓪ ꓢꓯꓸ ꓗꓷ ꓕꓲ ꓟ ꓙꓳ ꓟꓳꓸ ꓓꓳ ꓖꓳ ꓡꓱ ꓫꓵꓽ ꓕꓲ ꓟ ꓙꓳ ꓠꓽ ꓮ ꓘꓶ ꓙꓲ ꓠꓹ ꓐꓯꓳ꓿ ꓝꓲ ꓢꓯꓸ ꓗꓷ ꓫꓵꓸ ꓒ ꓖꓳ ꓟ ꓔꓯ ꓠꓬ ꓮ ꓛꓲ ꓐꓯ ꓡꓰ ꓙꓳ ꓢꓴ ꓕꓲ ꓟ ꓠꓬ ꓥꓪ ꓠꓽ ꓢꓯꓸ ꓗꓷ ꓕꓲ ꓟ ꓙꓳ ꓮ ꓘꓶ ꓙꓲ ꓙꓲ ꓠꓹ ꓐꓯꓳ꓿ ꓝꓲ ꓢꓯꓸ ꓗꓷ ꓛꓲ ꓒ ꓡꓰ ꓫꓵꓸ ꓒ ꓖꓳ ꓟ ꓔꓯ ꓠꓬ ꓥꓪ ꓛꓲ ꓒ ꓡꓰ ꓕꓲ ꓟ ꓙꓳ ꓮ ꓘꓶ ꓙ ꓖꓴ ꓫꓵꓽ ꓢꓴ ꓡ ꓥꓪ ꓛꓲ ꓒ ꓡꓰ ꓕꓲ ꓟ ꓙꓳ ꓮ ꓘꓶ ꓙꓲ ꓙꓲ ꓠꓹ ꓝꓲ ꓠꓬ ꓙ ꓖꓴ ꓫꓵꓽ ꓢꓴ ꓖꓳ ꓟ ꓔꓯ ꓠꓬ ꓔꓳꓸ ꓡꓰ ꓙꓰ ꓢꓲ ꓠꓬꓲ ꓛꓲ ꓒ ꓙ ꓖꓴ ꓫꓵꓽ ꓟ ꓗꓳꓸ ꓟ ꓡ ꓞꓳ ꓫꓵꓽ ꓟ ꓐ ꓡ ꓔꓳꓸ ꓡꓰ ꓖꓳ ꓡꓱ ꓓꓱꓹ ꓙꓰ ꓔꓬ ꓟ ꓡ ꓞꓳ ꓥꓪ ꓙ ꓖꓴ ꓤ ꓫꓵꓽ ꓒ ꓠꓬꓲ ꓐ ꓕꓱ ꓟ ꓙ ꓖꓴ ꓤ ꓫꓵꓽ ꓗꓳꓸ ꓡꓰ ꓮ ꓘꓶ ꓛꓲ ꓙꓲ ꓠꓹ ꓕꓱ ꓡꓱ ꓐꓰ ꓚꓲ ꓛꓬ ꓙꓳˍ ꓟ ꓠꓬꓲ ꓖꓳ ꓗꓪ ꓐꓰ ꓥ ꓕꓱ ꓡꓱ ꓐꓰ ꓥꓪ ꓕꓱ ꓡꓱ ꓙꓳˍ ꓠꓬ ꓙꓲ ꓠꓹ ꓕꓱ ꓡꓱ ꓙꓳˍ ꓠꓬ ꓙꓲ ꓠꓹ ꓐꓯ ꓢꓲ ꓠꓬꓲ ꓢꓴ ꓙꓳˍ ꓟ ꓔꓯ ꓠꓬꓲ ꓟꓬ ꓟꓯꓸ ꓔꓬ ꓟ ꓟꓽ ꓥ ꓥ ꓐꓰ ꓥꓪ ꓔꓯ ꓠꓬꓲ ꓟꓬ ꓪꓴ-ꓢ ꓡꓰ ꓢꓯꓸ ꓔꓬ ꓝꓲ ꓟ ꓑꓶꓸ ꓓꓴ ꓫꓸ ꓟꓳˍ ꓟ ꓠꓲꓹ ꓟ ꓣꓳ ꓞꓳ ꓙꓳ ꓤꓲ ꓗꓪ ꓣꓳ ꓔꓯ ꓖꓶ ꓡ ꓟ ꓪꓴ-ꓢ ꓡꓰ ꓖꓶˍ ꓟ ꓶꓼ ꓤ ꓫꓵꓹ ꓤ ꓕꓲ ꓫꓵꓽ ꓟ ꓕꓲ ꓫꓵꓽ ꓓꓵꓽ ꓙꓽ ꓢꓲ ꓠꓬꓲ ꓪꓽ ꓘꓴˍ ꓟ ꓖꓳ ꓟ ꓥ ꓡꓳ꓿ ꓫꓸ ꓟꓳˍ ꓟ ꓗꓪ ꓐꓰ ꓪꓽ ꓘꓴˍ ꓟ ꓡꓲ ꓟ ꓕꓲ ꓟ ꓠꓬ ꓥ ꓥꓪ ꓔꓯ ꓠꓬꓲ ꓙ ꓖꓴ ꓟꓳꓸ ꓖꓶ ꓢꓴ ꓥ ꓥꓪ ꓔꓯ ꓙ ꓖꓴ ꓟꓳꓸ ꓖꓶ ꓢꓴ ꓥꓪ ꓕꓲ ꓤꓲ ꓡꓱ ꓗꓪ ꓥꓪ ꓔꓯ ꓙ ꓖꓴ ꓟꓳꓸ ꓖꓶ ꓢꓴ ꓢꓲꓽ ꓫꓬ ꓟ ꓦ ꓡꓯꓼ ꓢꓴ ꓟꓶ ꓡꓰ ꓠꓹ ꓟ ꓪꓽ ꓘꓴˍ ꓟ ꓥ꓿ ꓣꓳ ꓔꓯ ꓢꓲꓽ ꓫꓬ ꓟ ꓦ ꓡꓰ ꓙ ꓖꓴ ꓟꓳꓸ ꓖꓶ ꓔꓬ ꓟ ꓢꓲ ꓒꓽ ꓬꓰ-ꓢꓴ ꓟꓴꓽ ꓗꓪ ꓕꓯ ꓢꓲ ꓗꓪ ꓛꓲ ꓗꓸ ꓠꓯ ꓬꓲ ꓛꓳꓽ ꓒꓯꓹ ꓐꓴ ꓔꓯ ꓥꓪ ꓢꓲ ꓡꓲ ꓟ ꓠꓴ ꓪꓽ ꓔꓯ ꓖꓶ ꓩꓴ ꓡ ꓥꓳ꓿ ꓢꓲꓽ ꓫꓬ ꓟ ꓦ ꓣꓳ ꓔꓯ ꓬꓲꓼ ꓙ ꓔꓬ ꓠꓬꓲꓸ ꓟꓲ ꓢꓲꓽ ꓫꓬ ꓟ ꓦ ꓣꓳ ꓠꓯꓸꓼ ꓗꓪ ꓟꓽ ꓓꓯꓹ ꓓꓯꓹ ꓐꓰ ꓢ-ꓓꓯ ꓔꓯ ꓙꓵꓽ ꓔꓬ ꓝꓲ ꓥꓳ ꓐꓯ ꓐꓯ ꓔꓯ ꓠꓬ ꓟꓽ ꓓ꓿ ꓖꓳ ꓟ ꓐꓯ ꓓꓴ ꓢꓲꓽ ꓫꓬ ꓟ ꓦ ꓡꓰ ꓙ ꓖꓴ ꓚꓱꓹ ꓖꓳ ꓟꓳꓸ ꓖꓶ ꓡ ꓠꓹ ꓟ ꓥꓪ ꓣꓳ ꓠꓬꓲꓸ ꓠꓬꓲ ꓕꓱ ꓚꓱꓹ ꓗꓪ ꓙꓰ ꓠꓬꓲꓸ ꓟꓲ ꓕꓱ ꓚꓱꓹ ꓗꓪ ꓙꓰ ꓐꓰ ꓣꓳ ꓔꓯ ꓠꓬꓲ ꓢꓲꓽ ꓫꓬ ꓟ ꓦ ꓡꓰ ꓙ ꓖꓴ ꓚꓱꓹ ꓖꓳ ꓟꓳꓸ ꓖꓶ ꓡ ꓠꓹ ꓟ ꓐꓱ ꓖꓶ ꓡꓯꓼ ꓫꓴ ꓕꓱ ꓟ ꓟꓶ ꓡꓰ ꓠꓹ ꓟ ꓐꓱ ꓖꓶ ꓣꓱꓽ ꓛꓰ ꓕꓱ ꓟ ꓟꓶ ꓡꓰ ꓠꓹ ꓟ ꓐꓱ ꓖꓶ ꓣꓳ ꓮ ꓕꓯ ꓟꓲ ꓪꓽ ꓘꓴˍ ꓟ ꓥ ꓡꓳ꓿ ꓡꓳꓹ ꓬꓰˍ ꓟ ꓕꓲ ꓟ ꓠꓬ ꓥꓪ ꓟ ꓕꓲ ꓟ ꓠꓬ ꓮꓸ ꓫꓵ ꓥ ꓡꓳ ꓐꓯ ꓠꓬ ꓪꓴ-ꓢ ꓓꓶꓽ ꓓ ꓟ ꓚꓴꓽ ꓬꓲ ꓬꓲ-ꓩꓴ-ꓢꓴ ꓞꓳ ꓪꓰ ꓡꓲ ꓕꓱ ꓗꓪ ꓐꓳ ꓓ ꓡꓳ ꓥ꓿ ꓪꓴ-ꓢ ꓓꓶꓽ ꓓ ꓟ ꓚꓴꓽ ꓬꓲ ꓕꓱ ꓟ ꓔꓯ ꓧꓪꓸ ꓡꓰ ꓠꓹ ꓟ ꓪꓴ-ꓢ ꓠꓬ ꓮ ꓡꓲ ꓫꓵ ꓚꓴꓽ ꓬꓲ ꓕꓲ ꓟ ꓓꓶꓽ ꓓ ꓐꓯ ꓠꓬ ꓟ-ꓕꓲ-ꓕꓳ ꓪꓰ 28 ꓕꓱ 19 ꓝꓲ 20 ꓝꓲ ꓗꓪ ꓡꓳꓸ ꓠꓬꓲ ꓗꓷ ꓔꓯ ꓙꓰ ꓠꓴ ꓪꓽ ꓠꓬ ꓙꓰ ꓢꓲ ꓟꓲ ꓠꓯ ꓡꓳꓹ ꓬꓰ ꓗꓪ ꓛꓲ ꓠꓴ ꓪꓽ ꓙꓰ ꓟꓲ ꓠꓯ ꓑꓶꓸ ꓗꓪ ꓛꓲ ꓠꓴ ꓪꓽ ꓙꓰ ꓢꓲ ꓞꓳ ꓤ ꓥ ꓕ ꓑꓳꓸ ꓔꓯ ꓥ ꓪꓴ-ꓢ ꓤ ꓠꓱ ꓒꓲꓼ ꓡ ꓠꓹ ꓟ ꓐꓱ ꓖꓶ ꓐꓹ ꓐ ꓤ ꓔꓲ ꓢꓲꓽ ꓫꓬ ꓟ ꓦ ꓗꓪ ꓐꓰ ꓠꓴ ꓪꓽ ꓠꓬ ꓬꓲ ꓪꓽ ꓔꓯ ꓠꓬꓲ ꓘꓶꓸ ꓖꓶ ꓬꓲꓼ ꓠꓬꓲꓸ ꓖꓶ ꓢꓲ ꓠꓬꓲ ꓖꓳ ꓓꓱ ꓔꓲꓹ ꓖꓶ ꓢꓲ ꓤ ꓒꓬꓱꓼ ꓡ ꓝꓲ ꓕꓱ ꓟ ꓠꓬ ꓪꓴ-ꓢ ꓡꓰ ꓖꓶ ꓔ ꓟ ꓢ ꓢꓲ ꓠꓽ ꓟꓲ ꓐꓬꓱꓼ ꓘꓶ ꓕꓱ ꓟ ꓧꓪꓸ ꓡꓰ ꓠꓹ ꓟ ꓐꓱ ꓶ ꓪꓽ ꓘꓴˍ ꓟ ꓥ ꓡꓳ꓿ ꓖꓳ ꓡꓱ ꓠꓬꓲ ꓪꓽ ꓘꓴˍ ꓟ ꓕꓱ ꓥꓪ ꓫꓵ ꓧꓪꓸ ꓛꓲ ꓛꓲˍ ꓡꓰ ꓐꓰ ꓪꓴ-ꓢ ꓐꓰ ꓙꓻ ꓡꓯꓽ ꓘꓳ ꓢꓴ ꓤ ꓠꓬꓲˍ ꓟ ꓔꓯ ꓧꓪꓸ ꓡꓰˍ ꓟ ꓡ ꓞꓳ ꓒꓬꓱꓼ ꓠꓹ ꓟ ꓪꓴ-ꓢ ꓡꓰ ꓖꓶ ꓡ ꓟ ꓶꓼ ꓤ ꓫꓱꓹ ꓤ ꓔꓯ ꓮ ꓕꓯ ꓟꓲ ꓫꓸ ꓟꓳ ꓢꓲ ꓠꓬꓲ ꓖꓶ ꓓꓰ ꓪꓽ ꓘꓴˍ ꓟ ꓢꓲꓽ ꓫꓬ ꓟ ꓥ ꓡꓯꓼ ꓫꓴ ꓟꓶ ꓡꓰ ꓢꓲ ꓠꓬꓲ ꓢꓲ ꓒꓽ ꓐꓰ ꓕꓲ ꓡꓰ ꓐꓰ ꓙꓲˍ ꓟ ꓙ ꓖꓴ ꓗꓪ ꓫꓱꓽ ꓐ ꓡ ꓠꓹ ꓟ ꓪꓴ-ꓢ ꓡꓰ ꓖꓶ ꓔ ꓟ ꓪꓴ-ꓢ ꓢꓲ ꓒꓽ ꓬꓰ-ꓢꓴ ꓡꓰ ꓝꓲ ꓔ ꓟ ꓝꓲ ꓘꓶꓽ ꓥ ꓪꓴꓽ ꓓꓰ ꓡꓰ ꓟ ꓝꓲ ꓘꓶꓽ ꓕꓱ ꓟ ꓔꓯ ꓧꓪꓸ ꓡꓰ ꓠꓹ ꓟ ꓐꓱ ꓶ ꓪꓽ ꓘꓴˍ ꓟ ꓕꓱ ꓥꓪꓽ ꓫꓵꓽ ꓗꓪ ꓐꓰ ꓟꓽ ꓟꓲ ꓡꓲ ꓗꓷ ꓗꓷ ꓐꓰ ꓪꓴ-ꓢ ꓔꓯ ꓪꓽ ꓘꓴˍ ꓟ ꓥ ꓡꓳ꓿ ꓠꓬꓲ ꓟꓵ ꓡ ꓞꓳ ꓕꓲ ꓐꓱ ꓠꓬ ꓪꓽ ꓘꓴ ꓓꓰꓳ꓿ ꓥꓪ ꓠꓴꓽ ꓦꓲ ꓗꓪ ꓕꓱ ꓡꓱ ꓛꓬ ꓟ꓾ ꓥꓪ ꓠꓴꓽ ꓦꓲ ꓗꓪ ꓕꓱ ꓡꓱ ꓠꓵˍ ꓡꓳ꓾ ꓒꓴ ꓤ ꓫꓵ ꓤ ꓕꓱ ꓡꓱ ꓠꓵˍ ꓡꓳ ꓐꓯˍ ꓟ ꓕꓱ ꓟ ꓔꓯ ꓡꓰ ꓪꓽ ꓘꓴ ꓓꓰˍ ꓥꓳ꓿ ꓠꓬꓲ ꓠꓬꓲ ꓕꓱ ꓥꓪꓽ ꓫꓵꓽ ꓗꓪ ꓐꓰ ꓧꓪꓸ ꓛꓲ ꓛꓲˍ ꓡꓰ ꓪꓴ-ꓢ ꓟꓲꓽ ꓙꓬ ꓗꓪ ꓶꓼ ꓓꓰꓽ ꓪꓽ ꓘꓴˍ ꓟ ꓥ ꓡꓳ꓿ ꓖꓳ ꓡꓱ ꓠꓬ ꓶꓼ ꓓꓰꓽ ꓪꓽ ꓘꓴˍ ꓟ ꓐꓰ ꓗꓴꓸ ꓙꓲꓽ ꓙꓳ ꓢꓲ ꓠꓬꓲ ꓣꓳ ꓠꓬ ꓪꓴ-ꓢ ꓔꓯ ꓮ ꓟꓬ ꓛꓲ ꓪꓳꓼ ꓔ ꓥ꓿ ꓢꓲ ꓫꓸ ꓕꓳ ꓗꓪ ꓠꓬꓲ ꓡꓳꓸ ꓠꓬ ꓕꓯ ꓠꓬꓲ ꓚ ꓟꓲ ꓕꓳ ꓗꓪ ꓠꓬꓲ ꓚ ꓟꓲ ꓕꓳ ꓶ ꓠꓬꓲ ꓝꓲ ꓕꓱ ꓗꓪ ꓠꓬꓲ ꓡꓳꓸ ꓠꓬ ꓕꓯ ꓮ ꓟ ꓙ ꓖꓴ ꓡꓳꓸ ꓟꓳˍ ꓐꓯ ꓠꓬ ꓪ ꓔꓲ ꓬꓳ-ꓫꓬ-ꓩ ꓙ ꓖꓴ ꓕꓱ ꓟ ꓠꓴ ꓪꓽ ꓑ ꓙꓽ ꓠꓬꓲ ꓟ ꓠꓬ ꓑ ꓙꓽ ꓠꓬꓲ ꓥꓳ꓿ ꓖꓳ ꓡꓱ ꓥ ꓟꓲ ꓥꓪ ꓡꓯꓼ ꓫꓵ ꓐꓯ ꓖꓶ ꓠꓬꓲ ꓫꓵˍ ꓪ ꓔꓲ ꓬꓳ-ꓫꓬ-ꓩ ꓦꓬꓼ ꓠꓬꓲ ꓗꓪ ꓥ ꓕꓱ ꓡꓱ ꓡ ꓞꓳ ꓮ ꓟ ꓟ ꓓꓶꓽ ꓡ ꓐꓯ ꓠꓬ ꓟꓳ-ꓮ-ꓐꓶ ꓮ-ꓟꓶ ꓡ ꓞꓳ ꓕꓱ ꓕꓲ ꓧꓳꓽ ꓟ ꓠꓬ ꓥ ꓟꓶ ꓪꓴ ꓠꓬꓲ ꓡ ꓞꓳ ꓕꓱ ꓕꓲ ꓧꓳꓽ ꓟ ꓠꓬ ꓬꓳ-ꓫꓬ-ꓩ ꓪ ꓔꓲ ꓔꓯ ꓠꓬꓲ ꓟꓯꓼ ꓓꓶꓽ ꓠꓹ ꓟ ꓡꓳ ꓫꓵ꓿ ꓖꓳ ꓠꓬ ꓟꓯꓼ ꓓꓶꓽ ꓠꓹ ꓟ ꓡ ꓕꓯ ꓥ ꓬꓲ-ꓓꓳ-ꓟꓶ ꓓꓰ ꓗꓪ ꓠꓬ ꓟꓵꓽ ꓗꓪ ꓠꓬ ꓕꓱ ꓡꓱ ꓮ-ꓟꓶ ꓡ ꓞꓳ ꓐꓴ ꓟꓳ-ꓮ-ꓐꓶ ꓡ ꓞꓳ ꓐꓴ ꓕꓱ ꓧꓳꓽ ꓟ ꓐꓲ ꓞꓳ ꓙꓳ ꓪ ꓔꓲꓳ꓿ ꓣꓳ ꓔꓯ ꓓꓶꓽ ꓠꓹ ꓟ ꓐꓱ ꓶ ꓟꓯꓼ ꓠꓬ ꓒ ꓐꓲ ꓠꓯꓸ ꓓꓶꓽ ꓓꓶꓽ ꓡꓰ ꓓꓳ ꓐꓯˍ ꓟ ꓔꓯ ꓠꓬꓲ ꓬꓲ ꓑ ꓙꓽ ꓡꓰˍ ꓕꓯ ꓬꓳ-ꓫꓬ-ꓩ ꓠꓬ ꓮꓸ ꓫꓵ ꓬꓰˍ ꓐꓯ ꓠꓬ ꓣꓳ ꓕꓲ ꓖ ꓥ ꓕꓯ ꓠꓬ ꓥ ꓠꓬꓲꓸ ꓠꓬꓲ ꓟ ꓟꓯꓼ ꓢꓲ ꓒꓽ ꓐꓴ ꓕꓲ ꓖ ꓥ ꓕꓯ ꓠꓬ ꓟꓯꓼ ꓒ ꓐꓴ ꓠꓬ ꓞꓳ ꓙꓳ ꓢꓴ ꓐꓴ ꓕꓱ ꓗꓪ ꓖꓪ ꓖꓴ ꓗꓪ ꓔꓬ ꓙꓳ ꓐꓯ ꓕꓯ ꓠꓬ ꓟꓬꓱꓽ ꓫꓸ ꓗ ꓗꓪ ꓔꓬ ꓙꓳ ꓐꓯ ꓕꓯ ꓠꓬ ꓟꓯꓼ ꓒ ꓐꓴ ꓘꓴ ꓔꓬ ꓡ ꓢꓲ ꓮ ꓡꓲ ꓐꓰ ꓟꓯꓼ ꓡꓰ ꓠꓹ ꓟ ꓑꓳ ꓙꓲˍ ꓟ ꓡꓰ ꓣꓳ ꓠꓹ ꓟ ꓙꓽ ꓖꓶˍ ꓓꓳ ꓞꓳ ꓮ ꓠꓲꓹ ꓡꓶ꓿ ꓖꓳ ꓡꓱ ꓥ ꓟꓲ ꓬꓳ-ꓫꓬ-ꓩ ꓠꓬ ꓮ ꓡꓲ ꓬꓰ ꓐꓯ ꓕꓯ ꓠꓬ ꓖꓳ ꓡꓱ ꓥꓳ ꓐꓯ ꓠꓽ ꓟꓽ ꓓꓳ ꓟꓽ ꓐꓯ ꓪꓽ ꓘꓴ ꓠꓬꓲ ꓗꓪ ꓔꓷꓹ ꓬꓰ ꓢꓲ ꓠꓬꓲ ꓪꓽ ꓘꓴˍ ꓡꓳ꓿ ꓬꓴ-ꓔ ꓡ ꓞꓳ ꓐꓴ ꓮꓽ ꓙꓵ ꓔꓯ ꓠꓬꓲ ꓠꓬꓲꓸ ꓠꓬꓲ ꓢꓸ ꓖꓶ ꓠꓬ ꓡꓯꓸ ꓮꓽ ꓙꓵ ꓢꓴ ꓠꓯ ꓜꓽ ꓓꓴ ꓚꓲꓸ ꓢꓲ ꓪꓽ ꓘꓴ ꓡꓯ ꓐꓯ ꓗꓷ ꓠꓬ ꓮꓽ ꓙꓵ ꓢꓴ ꓠꓬ ꓪꓽ ꓘꓴ ꓔꓯ ꓠꓯꓼ ꓓꓶꓽ ꓠꓹ ꓟ ꓐꓱ ꓶ ꓬꓲ ꓫꓵꓽ ꓡꓰ ꓟꓽ ꓙꓽ ꓖꓶ꓿ ꓮꓽ ꓙꓵ ꓠꓬ ꓪꓽ ꓘꓴ ꓦꓲ ꓗꓪ ꓓꓵꓽ ꓛꓲ ꓡꓯ ꓐꓯ ꓠꓬ ꓬꓴ-ꓔ ꓡ ꓞꓳ ꓟꓵꓽ ꓕꓲ ꓟꓵꓽ ꓡꓱꓸ ꓗꓪ ꓟ ꓚꓳ ꓡꓳ ꓡꓳ ꓗꓪ ꓟ ꓡ ꓞꓳ ꓐꓴ ꓮꓽ ꓙꓵ ꓠꓬ ꓤ ꓠꓱ ꓥꓳ ꓙꓳ꓾ ꓤ ꓠꓱ ꓤ ꓐꓴ ꓥꓳ ꓙꓳ꓾ ꓮꓸ ꓖꓶ ꓤ ꓐꓴ ꓥꓳ ꓙꓳ꓾ ꓤ ꓟꓶ ꓤ ꓐꓴ ꓥꓳ ꓙꓳ꓾ ꓞꓳ ꓑꓸ ꓤ ꓐꓴ ꓮꓽ ꓙꓵ ꓓꓵꓽ ꓡ ꓢꓲ ꓠꓬꓲ ꓬꓳ-ꓫꓬ-ꓩ ꓠꓬ ꓪꓴ-ꓢ ꓟꓲꓽ ꓙꓬ ꓗꓪ ꓔꓬ ꓢꓲ ꓪꓽ ꓘꓴˍ ꓡꓳ꓿ ꓪꓴ-ꓢ ꓥꓪ ꓠꓴ ꓔꓯ ꓠꓬꓲ ꓬꓲ ꓙꓲ ꓟꓵ ꓗꓪ ꓐꓰ ꓟꓵ ꓫꓸ ꓟꓵ ꓫꓸ ꓠꓴ ꓡꓰ ꓧꓳꓽ ꓗꓷ ꓡꓳ꓿ ꓠꓬꓲꓸ ꓠꓬꓲ ꓬꓲ ꓓꓳ ꓟꓶ ꓡ ꓞꓳ ꓐꓴ ꓝꓮꓲ ꓠꓬ ꓥꓪ ꓠꓴ ꓔꓯ ꓠꓬꓲ ꓮ ꓟꓶ ꓡ ꓞꓳ ꓐꓴ ꓥꓪ ꓠꓴ ꓔꓯ ꓠꓬꓲ ꓕꓱ ꓡꓱ ꓐꓰ ꓓꓶꓽ ꓠꓹ ꓟ ꓛꓲ ꓡꓳ꓿ ꓕꓱ ꓟ ꓮ ꓡꓲ ꓬꓰ ꓥꓳ ꓪ꓾ ꓥꓪ ꓠꓴ ꓔꓯ ꓫꓵꓻ ꓝꓲ ꓥꓳ ꓪ꓿ ꓮ ꓟꓬꓱ ꓔꓯ ꓮ-ꓐ-ꓡ-ꓦ ꓞꓲꓼ ꓡꓯꓹ ꓤ ꓐꓴ ꓔꓯ ꓠꓬꓲ ꓠꓴ ꓠꓬꓲꓸ ꓠꓬꓲ ꓗꓪ ꓛꓲ ꓠꓴ ꓡꓰ ꓥꓪ ꓠꓴ ꓔꓯ ꓠꓬꓲ ꓧꓳꓽ ꓗꓳꓸ ꓖꓶ ꓓꓰˍ ꓟ ꓠꓬꓲꓸ ꓠꓬꓲ ꓥꓪ ꓠꓴ ꓠꓬ ꓮ ꓡꓲ ꓬꓰ ꓥꓳ ꓪ꓾ ꓥꓪ ꓠꓴ ꓔꓯ ꓕꓱ ꓡꓱ ꓫꓵꓻ ꓟꓶ ꓬꓰ ꓝꓲ ꓥꓳ ꓪ ꓐꓯ ꓢꓲ ꓠꓬꓲ ꓬꓳ-ꓫꓬ-ꓩ ꓠꓬ ꓪꓽ ꓘꓴˍ ꓡꓳ꓿ ꓮꓽ ꓙꓵ ꓢꓴ ꓔꓳ ꓡ ꓢꓲ ꓠꓬꓲ ꓪꓽ ꓘꓴˍ ꓡꓳ꓿ ꓮꓽ ꓙꓵ ꓢꓴ ꓟꓬ ꓐꓬꓱ ꓛꓲ ꓢꓲ ꓪꓽ ꓘꓴˍ ꓡꓳ꓿ ꓪꓽ ꓘꓴ ꓔꓯ ꓞꓼ ꓕꓲ ꓑꓹ ꓗꓪ ꓠꓬꓲ ꓢ-ꓚ-ꓡꓲ ꓬꓲ ꓤ ꓐꓯˍ ꓟ ꓥ ꓚꓬ ꓧꓶ ꓡꓶ ꓐꓯ ꓢꓴ ꓔꓯ ꓠꓬꓲ ꓢꓲꓽ ꓫꓬ ꓟ ꓦ ꓤꓯꓼ ꓡ ꓡꓳ꓿ ꓢꓲꓽ ꓫꓬ ꓟ ꓦ ꓤꓯꓼ ꓡ ꓢꓲ ꓠꓬꓲ ꓬꓲ ꓫꓵꓽ ꓐꓯ ꓐꓯ ꓠꓬ ꓬꓳ-ꓫꓬ-ꓪ ꓪꓽ ꓘꓴ ꓔꓬ ꓟ ꓠꓬꓲ ꓗꓴꓸ ꓚ ꓗꓪ ꓠꓬꓲ ꓬꓲ ꓫꓸ ꓕꓱ ꓓꓳ ꓡ ꓡꓳ꓿ ꓬꓲ ꓟꓷꓽ ꓠꓷꓹ ꓝꓸ ꓡꓳ꓿ ꓬꓲ ꓧꓪ ꓧꓪ ꓪꓴ-ꓢ ꓡꓰ ꓐꓯ ꓡꓳ꓿ ꓬꓴ-ꓓ ꓡ ꓞꓳ ꓐꓳ ꓕ ꓜꓳ ꓟꓯꓼ ꓓꓶꓽˍ ꓟ ꓠꓬ ꓠꓴ ꓪꓽ ꓔꓯ ꓟ ꓟꓽ ꓥ꓾ ꓟꓯꓼ ꓓꓶꓽˍ ꓟ ꓠꓬ ꓥꓪ ꓔꓯ ꓟ ꓥ ꓡꓳ꓿ ꓪꓴ-ꓢ ꓔꓯ ꓟ ꓥ ꓡꓳ꓿ ꓬꓲ ꓧꓪ ꓧꓪ ꓔꓯ ꓟ ꓥ ꓡꓳ꓿ ꓢ ꓖꓶ ꓕꓲ ꓠꓬꓲ ꓠꓬ ꓠꓴ ꓪꓽ ꓠꓬ ꓟꓯꓼ ꓓꓶꓽ ꓓꓰ ꓗꓪ ꓠꓴ ꓪꓽ ꓙꓰ꓿ ꓖꓳ ꓡꓱ ꓢꓲ ꓠꓬꓲ ꓠꓴ ꓪꓽ ꓠꓬ ꓟꓯꓼ ꓓꓶꓽ ꓗꓴꓸ ꓠꓬꓲ ꓠꓴ ꓪꓽ ꓧꓪ ꓡꓰˍ ꓥꓳ ꓐꓯ ꓢꓲ ꓠꓬꓲ ꓮꓽ ꓟꓬꓹ ꓫꓸ ꓕꓱ ꓔ ꓥ꓿ ꓬꓲ ꓕꓲ ꓟꓳꓼ ꓠꓬ ꓖꓳ ꓟ ꓥꓳ꓿ ꓟꓯꓼ ꓓꓶꓽˍ ꓟ ꓠꓬ ꓠꓴ ꓪꓽ ꓔꓯ ꓟ ꓟꓽ ꓥ꓿ ꓟꓯꓼ ꓓꓶꓽˍ ꓟ ꓠꓬ ꓪꓴ-ꓢ ꓔꓯ ꓟ ꓥ ꓡꓳ꓿ ꓥꓪ ꓔꓯ ꓠꓴ ꓪꓽ ꓶꓻ ꓖꓶ ꓔ ꓕꓲ ꓖ ꓥꓳ꓿ ꓠꓴ ꓪꓽ ꓦ ꓡꓱ ꓐꓳ ꓔ ꓕꓲ ꓖ ꓥꓳ꓿ ꓖꓳ ꓡꓱ ꓐꓯ ꓢꓲ ꓠꓬꓲ ꓖꓳ ꓡꓱ ꓐꓯ ꓟꓷꓽ ꓠꓷꓹ ꓝꓸ ꓘꓶꓽ ꓖꓳ ꓟ ꓓꓳ ꓡꓰˍ ꓟ ꓕꓲ ꓡꓰ ꓠꓬ ꓪꓽ ꓘꓴ ꓖꓴ ꓡꓰ ꓕꓯ ꓠꓬ ꓬꓲ ꓪꓽ ꓬꓴ-ꓓ ꓡ ꓞꓳ ꓐꓴ ꓟꓴꓽ ꓖꓪ ꓗꓪ ꓬꓰ ꓬꓲ ꓜꓴ ꓜꓴˍ ꓐꓷ꓿ ꓗꓪ ꓬꓰ ꓜꓴ ꓖꓳ ꓧꓳꓽ ꓟ ꓔꓳ ꓡ ꓢꓲ ꓪꓴ-ꓢ ꓔꓯ ꓫꓱꓸ ꓖꓶ ꓟꓴꓽ ꓖꓪ ꓖꓪ ꓮꓽ ꓙꓵ ꓢꓴ ꓫꓱꓸ ꓖꓶ ꓟꓴꓽ ꓖꓪ ꓖꓪ ꓢꓲ ꓢ ꓖꓶ ꓕꓲ ꓠꓬꓲ ꓟ ꓗꓪ ꓠꓬ ꓟꓴꓽ ꓖꓪ ꓖꓪ ꓢꓴ ꓠꓬ ꓟꓲꓸ ꓙꓬ ꓢꓲ ꓗꓪ ꓙꓰ ꓪ ꓔꓲ ꓟꓲ ꓙꓰ ꓟꓯꓼ ꓒ ꓐꓴ ꓮꓽ ꓙꓵ ꓢꓴ ꓥ ꓟꓲ ꓙꓰ ꓢꓲ ꓠꓬꓲ ꓟꓯꓼ ꓓꓶꓽ ꓓꓰ ꓗꓪ ꓠꓬꓲ ꓪꓴ-ꓢ ꓡꓰ ꓙꓽ ꓖꓶ ꓔ ꓟ ꓠꓬꓲ ꓖꓳ ꓖꓳ ꓕꓲ ꓔꓳ ꓗꓪ ꓠꓬꓲ ꓟꓯꓼ ꓓꓶꓽ ꓓꓰ ꓗꓪ ꓠꓬꓲ ꓬꓲ ꓪꓽ ꓖꓳ ꓡꓱ ꓐꓰ ꓡꓳꓸ ꓠꓬꓹ ꓬꓰ ꓡꓳ꓿ ꓟꓴꓽ ꓖꓪ ꓖꓪ ꓢꓴ ꓠꓬ ꓡꓰ ꓐꓰ ꓖꓪ ꓡꓳ ꓐꓯ ꓠꓬ ꓬꓲ ꓧꓪ ꓧꓪ ꓔꓯ ꓫꓸ ꓟꓳ ꓖꓶ ꓮ ꓡꓲꓳ ꓐꓯ ꓠꓬ ꓬꓲ ꓠꓲꓹ ꓙꓽ ꓟꓬ ꓗꓪ ꓟ ꓠꓬ ꓕꓲ ꓞꓲꓼ ꓕꓲ ꓑ ꓟꓽ ꓡꓳꓹ ꓬꓰ ꓐꓰ ꓟꓴꓽ ꓖꓪ ꓖꓳ ꓡꓱ ꓖꓪ ꓖꓳ ꓡꓱ ꓖꓪ ꓐꓯ ꓢꓲ ꓠꓬꓲ ꓟꓯꓼ ꓓꓶꓽ ꓓꓰ ꓗꓪ ꓙꓰˍ ꓡꓳ꓿ ꓖꓳ ꓡꓱ ꓠꓬ ꓮꓸ ꓟꓶ ꓡ ꓞꓳ ꓐꓴ ꓥꓳ ꓣꓳ ꓟꓳ-ꓮ-ꓐꓶ ꓡ ꓞꓳ ꓐꓴ ꓮꓽ ꓙꓵ ꓠꓬ ꓫꓵꓻ ꓶꓻ ꓪꓽ ꓚꓲ ꓗꓪ ꓓꓯ ꓬꓰ ꓢꓲ ꓠꓬꓲ ꓫꓵꓻ ꓶꓻ ꓟꓵꓽ ꓖꓳ ꓟ ꓔꓯ ꓓꓶꓽˍ ꓡꓳ꓿ ꓖꓳ ꓡꓱ ꓓꓶꓽ ꓠ ꓖꓳ ꓡꓱ ꓓꓶꓽ ꓫꓵꓻ ꓶꓻ ꓡ ꓞꓳ ꓐꓴ ꓥ ꓔꓯ ꓓꓶꓽ ꓖꓳ ꓡꓱ ꓐꓯ ꓕꓯ ꓠꓬ ꓝꓲ ꓧꓪ ꓟꓳ-ꓮ-ꓐꓶ ꓐꓰ ꓠꓬꓲ ꓮꓸ ꓟꓶ ꓡ ꓞꓳ ꓬꓲ ꓪꓽ ꓞꓳ ꓬꓲ ꓪꓽ ꓓꓶꓽ ꓡꓯꓽ ꓘꓳ ꓓꓳ꓿ ꓮꓽ ꓙꓵ ꓬꓲ-ꓢꓷ-ꓡꓰ ꓡ ꓞꓳ ꓐꓴ ꓠꓬ ꓮꓽ ꓐꓰ ꓠꓬꓲ ꓠꓹ ꓔꓬ ꓕꓯ ꓠꓬ ꓮꓽ ꓙꓵ ꓬꓲ ꓪꓽ ꓟꓲꓽ ꓙꓬ ꓗꓪ ꓫꓵꓻ ꓟꓶ ꓡꓰ ꓖꓳ꓿ ꓫꓵꓻ ꓟꓶ ꓡꓰ ꓖꓳ ꓕꓯ ꓬꓲ ꓧꓪ ꓧꓪ ꓪꓴ-ꓢ ꓠꓬ ꓡꓰ ꓐꓯ ꓐꓯ ꓙꓰ ꓬꓲ ꓪꓽ ꓫꓵꓻ ꓖꓶ ꓟ ꓡ ꓞꓳ ꓐꓳ ꓡꓰ ꓔꓯꓹ ꓔ ꓟ ꓫꓵꓻ ꓖꓴ ꓜꓳ ꓒꓴ ꓖꓴ ꓜꓳ ꓜꓽ ꓓꓴ ꓒꓵꓽ ꓡꓳ ꓮꓽ ꓙꓵ ꓠꓴ ꓪꓽ ꓣꓳ ꓮꓽ ꓙꓵ ꓢꓴ ꓬꓲ-ꓢꓷ-ꓡꓰ ꓡ ꓞꓳ ꓐꓳ ꓮꓽ ꓙꓵ ꓠꓬ ꓖꓳ ꓗꓪ ꓠꓬꓲ ꓓꓵꓽ ꓙꓰ ꓖꓴ ꓢꓯꓸ ꓠꓬꓲ ꓫꓵꓻ ꓟꓳ ꓖꓳ ꓟꓬ ꓛꓲ ꓟ ꓡꓰ ꓬꓲ ꓪꓽ ꓔꓯꓹ ꓔ ꓟ ꓫꓵꓻ ꓖꓴ ꓜꓳ ꓖꓳ ꓧꓳꓽ ꓟ ꓬꓲ ꓪꓽ ꓦꓬꓼ ꓠꓬꓲ ꓗꓪ ꓠꓬ ꓠ ꓘꓳ ꓞꓳ ꓑ ꓤ ꓟꓲ ꓠ ꓘꓳ ꓥ ꓡꓲ ꓔꓲ ꓡꓯꓼ ꓜꓴ ꓖꓳ ꓡꓱ ꓫꓵꓽ ꓙꓳ ꓡꓯ꓿ ꓮꓽ ꓙꓵ ꓔꓯ ꓡꓱꓸ ꓟ ꓠꓬ ꓢ ꓦꓬꓼ ꓢ ꓠꓬꓲ ꓡꓱꓸ ꓡꓰ ꓡꓱꓸ ꓖꓴ ꓟꓽ ꓓ ꓣꓳ꓿ ꓮꓽ ꓙꓵ ꓢꓴ ꓬꓲ ꓪꓽ ꓙꓳ ꓡꓰ ꓟꓯꓼ ꓓꓶꓽ ꓟ ꓗꓪ ꓐꓰ ꓬꓲ ꓪꓽ ꓟꓯꓼ ꓓꓶꓽ ꓢꓲ ꓧꓪꓸ ꓡꓰ ꓟ ꓟꓽ ꓥ꓿ ꓪꓴ-ꓢ ꓡꓰ ꓟꓯꓼ ꓓꓶꓽ ꓢꓲ ꓧꓪꓸ ꓡꓰ ꓟ ꓕꓱ ꓟ ꓔꓯ ꓠꓬꓲ ꓬꓲ ꓪꓽ ꓟꓯꓼ ꓢꓴ ꓡꓰ ꓢꓴ ꓫꓵꓻ ꓢꓴ ꓮꓽ ꓙꓵ ꓢꓴ ꓫꓵꓻ ꓒꓵꓽ ꓓꓽ ꓟ ꓗꓪ ꓠꓬꓲ ꓙꓰ ꓢꓲ ꓠꓬꓲ ꓬꓲ ꓪꓽ ꓖꓴ ꓜꓴ ꓔꓯ ꓦꓴ ꓣꓴ ꓡꓱꓸ ꓣꓴ ꓟ ꓗꓪ ꓟ ꓠꓬ ꓢ ꓠꓬꓲ ꓔꓶ ꓡꓲ ꓠꓬꓲ ꓐꓯ ꓛꓲ ꓠꓬꓲ ꓠꓬ ꓟꓯꓸ ꓡꓰ ꓡ ꓢꓲ ꓠꓬꓲ ꓪꓴ-ꓢ ꓔꓯ ꓠꓬꓲ ꓟꓲ ꓓꓳꓽ ꓖꓶ ꓮꓽ ꓟꓬꓹ ꓙꓳ ꓥ ꓟꓲ ꓠꓬꓲ ꓠꓬꓲ ꓥꓪ ꓫꓵꓽ ꓐꓯ ꓠꓲꓹ ꓫꓵ ꓟ ꓪꓽ ꓘꓴ ꓟ ꓬꓳ-ꓫꓸ-ꓩ ꓠꓬ ꓬꓲ ꓣꓳ ꓔꓯ ꓠꓬꓲ ꓕꓱ ꓡꓱ ꓐꓰ ꓟꓯꓼ ꓓꓶꓽ ꓡ ꓥꓳ ꓣꓳ ꓣꓳ ꓗꓳ ꓟ ꓔꓲ ꓐꓴ ꓖꓪ ꓙꓱ ꓡꓯꓼ ꓐꓰ ꓟꓽ ꓐꓯ ꓔꓬ ꓐꓷ꓿ ꓣꓳ ꓪ ꓔꓲ ꓗꓪ ꓟ ꓪ ꓔꓲ ꓙ ꓗꓪ ꓟ ꓡ ꓞꓳ ꓞꓳ ꓪꓴꓽ ꓢꓲ ꓠꓬꓲ ꓙꓳ ꓢꓴ ꓐꓴ ꓖꓪ ꓙꓱ ꓡꓯꓽ ꓘꓳ ꓡꓯ ꓟꓽ ꓐꓯ ꓔꓬ ꓬꓲ ꓞꓼ ꓔꓶꓹ ꓓꓵ ꓠꓬ ꓪꓽ ꓘꓴ ꓢꓲ ꓠꓬꓲ ꓬꓴ-ꓔ ꓡ ꓞꓳ ꓮꓽ ꓙꓵ ꓢꓴ ꓡꓯ ꓮ ꓟꓲ ꓡꓯ ꓪꓽ ꓡꓰ ꓘꓴ ꓡꓯ ꓐꓯ ꓡꓳ꓿ ꓠꓬꓲ ꓠꓬꓲ ꓶꓻ ꓓꓰ ꓪꓽ ꓘꓴ ꓟ ꓕꓱ ꓟ ꓠꓬ ꓮ ꓘꓶ ꓛꓲ ꓒꓵꓽ ꓟ ꓐꓰ ꓠꓬꓲ ꓟꓲ ꓣꓳ ꓢ ꓙꓵ ꓔꓯ ꓣꓳ ꓓꓵꓽ ꓙ ꓪꓴꓽ ꓧꓶ ꓔꓯ ꓣꓳ ꓠꓲꓹ ꓟ ꓫꓸ ꓔꓯ ꓫꓸ ꓙꓵ ꓟꓶ ꓙꓵ ꓔꓳꓹ ꓜꓳꓽ ꓔꓯ ꓪꓴ-ꓢ ꓐꓰ ꓠꓬꓲ ꓕꓲ ꓡꓰ ꓢꓲ ꓠꓬꓲ ꓶꓻ ꓓꓰ ꓪꓽ ꓘꓴ ꓟ ꓗꓪ ꓐꓰ ꓟꓯꓼ ꓘꓶ ꓔꓯ ꓥ ꓟꓲ ꓧꓪ ꓡꓰ꓿ ꓮꓽ ꓙꓵ ꓠꓬ ꓪꓴ-ꓢ ꓶꓻ ꓙꓳ ꓡꓳ꓿ ꓬꓲ-ꓢꓷ-ꓡꓰ ꓡ ꓞꓳ ꓐꓴ ꓔꓯ ꓪꓴ-ꓢ ꓥꓪ ꓶꓻ ꓙꓳ ꓡꓳ ꓐꓯ ꓟ ꓡꓰ ꓐꓰ ꓠꓬꓲ ꓟꓲ ꓣꓳ ꓶꓻ ꓕꓱ ꓟ ꓮꓽ ꓙꓵ ꓪꓴ-ꓢ ꓔꓯ ꓠꓬꓲ ꓡꓱꓸ ꓦ ꓗꓷ ꓖꓶ ꓐꓷ ꓔꓯ ꓮꓽ ꓙꓵ ꓪꓴ-ꓢ ꓡꓰ ꓣꓳ ꓔꓯ ꓠꓬꓲ ꓶꓻ ꓣꓴ ꓖꓶ ꓡ ꓟ ꓥ ꓡꓳ꓿ ꓖꓳ ꓟ ꓑꓶꓸ ꓓꓴ ꓠꓬꓲ ꓠꓬꓲ ꓣꓳ ꓤꓲ ꓗꓪ ꓤꓲ ꓠꓬꓲ ꓟ ꓗꓪ ꓧꓪ ꓡꓰ ꓠꓹ ꓟ ꓐꓱ ꓪꓽ ꓘꓴ ꓟ ꓕꓱ ꓟ ꓮꓽ ꓘꓶꓸ ꓣꓳ ꓙꓰ ꓟ ꓥ ꓡꓳ ꓐꓰ ꓟ ꓕꓲ ꓕꓳ 26 ꓕꓱ ꓗꓪ ꓥ ꓟꓲ ꓢꓲ ꓒꓽ ꓬꓰ-ꓢꓴ ꓡꓰ ꓠꓴ ꓪꓽ ꓠꓬ ꓤꓲ ꓠꓬꓲ ꓟ ꓗꓪ ꓧꓪ ꓡꓰ ꓠꓹ ꓟ ꓐꓱ ꓪꓽ ꓘꓴ ꓥ꓿ ꓖꓳ ꓡꓱ ꓥ ꓟꓲ ꓞꓳ ꓤ ꓠꓲꓹ ꓟ ꓕꓱ ꓐꓯ ꓦ ꓠꓬ ꓢꓯꓼ ꓙꓳ ꓮ ꓬꓲ ꓠ ꓗꓹ ꓟ ꓧꓪ ꓖꓴ ꓓꓵ ꓟ ꓬꓲ ꓟꓶ ꓘꓳ ꓜꓴ ꓪꓽ ꓘꓴ ꓔꓯ ꓠꓬ ꓤ ꓟꓬꓱ ꓤ ꓐꓴ ꓠꓬ ꓬꓲ ꓟꓶ ꓡꓰ ꓖꓴ ꓞꓳ ꓟꓳ ꓐꓴ ꓡꓰ ꓪꓽ ꓘꓴ ꓟ ꓮ ꓔꓲ ꓟꓶ ꓫꓵ ꓥ ꓐꓯ ꓟ ꓫꓵ ꓥ꓿ ꓥꓪ ꓔꓯ ꓟꓽ ꓠꓽ ꓠ ꓐꓯ ꓡ ꓗꓪ ꓟꓸ ꓟ ꓜꓽ ꓜꓽ ꓪꓽ ꓘꓴ ꓡꓰ ꓠꓴ ꓠꓽ ꓠꓲ ꓑꓲꓸ ꓢꓴ ꓪꓽ ꓘꓴ ꓔꓬ ꓐꓰ ꓐꓯ ꓢꓴ ꓠꓽ ꓐꓯ ꓥ꓿ ꓮ ꓡꓲ ꓟꓲ ꓥ ꓬꓲ ꓪꓽ ꓟꓲ ꓮ ꓔꓳ ꓗꓹ ꓛꓲ ꓐꓯ ꓟ ꓥ ꓓꓴ ꓥ꓿ ꓪꓽ ꓘꓴ ꓟ ꓗꓪ ꓮ ꓔꓲ ꓫꓵ ꓡꓰ ꓕꓯ ꓮ ꓓꓳ ꓪꓽ ꓘꓴ ꓟ ꓬꓲ ꓪꓴꓸ ꓗꓳ ꓡꓳ ꓧꓪ ꓠ ꓛꓲ ꓪꓽ ꓘꓴˍ ꓟ ꓗꓪ ꓠꓬꓲ ꓣꓳ ꓠꓬ ꓦ ꓢꓯꓼ ꓟꓽ ꓙꓳ ꓙꓳ ꓕꓲ ꓖ ꓕꓲ ꓧꓪꓹ ꓗꓷ ꓡꓰ ꓥ꓿ ꓖꓳ ꓟ ꓑꓶꓸ ꓓꓴ ꓶꓻ ꓓꓰ ꓪꓽ ꓘꓴˍ ꓟ ꓗꓪ ꓐꓰ ꓤꓹ ꓠꓬꓲ ꓓꓴ ꓔꓯ ꓧꓪꓸ ꓡꓰ ꓠꓹ ꓟ ꓐꓱ ꓶ ꓪꓽ ꓘꓴˍ ꓟ ꓕꓱ ꓟ ꓠꓬ ꓮꓽ ꓘꓶꓸ ꓣꓳ ꓚꓬ ꓟꓽ ꓖꓳ ꓡꓱ ꓠꓬꓲ ꓧꓪꓸ ꓛꓲ ꓐꓰ ꓪꓽ ꓘꓴ ꓢꓲ ꓔꓬ ꓐꓰ ꓢꓲ ꓒꓽ ꓬꓰ-ꓢꓴ ꓐꓰ ꓟꓸ ꓖꓶ ꓔ ꓟ ꓐꓯ ꓘꓶ ꓕꓱ ꓟ ꓗꓪ ꓐꓰ ꓠꓬꓲꓸ ꓠꓬꓲ ꓣꓳ ꓟꓲ ꓠꓯ ꓕꓲ ꓡꓳꓸ ꓡꓱ ꓗꓪ ꓔꓬ ꓟ ꓬꓲꓼ ꓤ ꓠꓬꓲ ꓤ ꓐꓴ ꓣꓳ ꓮꓽ ꓙꓵ ꓢꓴ ꓠꓬ ꓧꓪꓸ ꓛꓲ ꓐꓰ ꓶꓻ ꓓꓰ ꓪꓽ ꓘꓴ ꓢꓲ ꓠꓬꓲ ꓞꓳ ꓙꓳ ꓢꓯꓸ ꓔꓬ ꓠꓹ ꓟ ꓬꓲ ꓡꓯ ꓐꓰ ꓬꓲ ꓪꓴꓸ ꓕꓲ ꓘꓶꓽ ꓗꓪ ꓐꓯ ꓠꓲꓹ ꓫꓵˍ ꓡꓳ꓿ ꓠꓬꓲ ꓟꓸ ꓕꓲ ꓟ ꓠꓬ ꓥ ꓧꓪꓸ ꓛꓲ ꓐꓰ ꓙꓽ ꓖꓶ ꓢꓲ ꓠꓬꓲ ꓥ ꓞꓳ ꓙꓳ ꓢꓯꓸ ꓔꓬ ꓠꓹ ꓟ ꓥ ꓡꓳ꓿ ꓥ ꓮꓽ ꓢꓴ ꓔꓬ ꓣꓳ ꓠꓬꓲ ꓗꓪ ꓟ-ꓕꓲ ꓕꓳ ꓶ 24 ꓕꓱ 29 ꓝꓲ ꓗꓪ ꓧꓪꓸ ꓛꓲ ꓐꓰ ꓠꓴ ꓪꓽ ꓙꓽ ꓖꓶ ꓢꓲ ꓒꓽ ꓬꓰ-ꓢꓴ ꓮ ꓕꓯ ꓡ ꓟ ꓣꓳ ꓟꓽ ꓢꓲ ꓖꓳ ꓟ ꓑꓶꓸ ꓓꓴ ꓙꓽ ꓖꓶ ꓠ ꓗꓹ ꓡꓳ꓿ ꓟꓯꓸ ꓡꓯꓸ ꓟ ꓞꓲ ꓣꓳ ꓥ ꓤ ꓟꓶ ꓡꓯꓸ ꓞꓲ ꓣꓳ ꓤ ꓟꓶ ꓤ ꓞꓲ ꓣꓳ ꓟ ꓙꓽ ꓖꓴ ꓔꓯ ꓠꓬꓲ ꓟ-ꓕꓲ ꓕꓳ ꓶ 25 ꓕꓱ ꓗꓪ ꓠꓬꓲ ꓣꓳ ꓵ ꓗꓷ ꓕꓯ ꓡꓳ ꓟ ꓥ 1 ꓝꓲꓸ ꓗꓪ ꓐꓰ 13 ꓝꓲꓸ ꓗꓪ ꓵ ꓗꓷ ꓕꓯ ꓤ ꓟꓶ ꓤ ꓞꓲ ꓣꓳ ꓥꓪ ꓣꓳ ꓟ ꓠꓬ ꓞꓳ ꓙꓲꓽ ꓥ ꓡꓳ꓿ ꓥꓪ ꓣꓳ ꓟ ꓠꓬ ꓢꓲ ꓠꓬꓲ ꓙꓳ ꓢꓴ ꓥ ꓡꓳ꓿ ꓙꓽ ꓖꓶ ꓟ ꓡꓳ ꓥ ꓙꓽ ꓖꓶ ꓟ ꓡꓳ꓿ ꓮꓸ ꓫꓵ ꓑꓶꓸ ꓓꓴ ꓐꓯ ꓠꓬ ꓟꓯꓸ ꓡꓯꓸ ꓒ ꓠꓬ ꓡ ꓟꓬ ꓬꓰꓳ꓿ ꓖꓳ ꓡꓱ ꓠꓬ ꓮꓽ ꓠꓱ ꓟ ꓦꓬꓼ ꓠꓬꓲ ꓗꓪ ꓠꓬ ꓔꓶ ꓧꓳꓽ ꓣꓱꓽˍ ꓡꓳ꓿ ꓠꓬꓲꓸ ꓠꓬꓲ ꓟ ꓦꓬꓼ ꓠꓬꓲ ꓗꓪ ꓤ ꓠꓱ ꓤ ꓐꓴ ꓔꓯ ꓔꓶ ꓧꓳꓽ ꓐꓯ ꓗꓷ ꓠꓹ ꓟ ꓡꓰ ꓓꓳ ꓐꓴ ꓟꓽ ꓢꓷꓸꓳ꓿ ꓕꓱ ꓡꓱ ꓐꓰ ꓧꓪꓽ ꓞꓲ ꓗꓷ ꓢꓲ ꓐꓬ ꓗꓪ ꓧꓪꓽ ꓞꓲ ꓬꓲ ꓕꓱ ꓮꓸ ꓔꓳ ꓟꓬ ꓓꓳ ꓗꓪ ꓧꓪꓽ ꓞꓲ ꓗꓷ ꓢꓲ ꓠꓬꓲ ꓟꓶ ꓞ ꓒꓬꓸ ꓕꓱ ꓟ ꓕꓱ ꓡꓱ ꓪꓳꓼ ꓗꓷ ꓢꓲ ꓠꓬꓲ ꓬꓲ ꓘꓴ ꓗꓪ ꓕꓱ ꓡꓱ ꓗꓸ ꓗꓸ ꓗꓷ ꓕꓯ ꓠꓬ ꓙꓱ ꓗꓪ ꓠꓬ ꓐꓬ ꓗꓪ ꓠꓬ ꓧꓪꓽ ꓞꓲ ꓓꓯꓹ ꓟ ꓑꓶꓸ ꓓꓴ ꓧꓪꓽ ꓞꓲ ꓖꓳ ꓟ ꓔꓯ ꓠꓬꓲ ꓛꓵꓽ ꓢꓲ ꓠꓬꓲ ꓟꓳ ꓮꓸ ꓔꓳ ꓖꓳ ꓟ ꓠꓬ ꓬꓲ ꓮ ꓧꓳꓽ ꓡꓰ ꓛꓬ ꓡꓰ ꓐꓰ ꓞꓰꓼ ꓞꓹ ꓗꓷ ꓮꓸ ꓔꓳ ꓖꓳ ꓟ ꓡꓬ ꓡꓳ꓿ ꓖꓳ ꓡꓱ ꓥ ꓟꓲ ꓮꓸ ꓔꓳ ꓖꓳ ꓟ ꓖꓳ ꓡꓱ ꓓꓳ ꓡ ꓖꓳ ꓡꓱ ꓓꓳ ꓡ ꓕꓯ ꓠꓬ ꓮꓸ ꓔꓳ ꓖꓳ ꓟ ꓬꓲ ꓘꓪꓽ ꓟꓶ ꓖꓳ ꓟ ꓔꓯ ꓠꓬ ꓢꓲꓽ ꓡꓳ ꓗꓷ ꓠ ꓗꓹ ꓐꓷ꓿ ꓟꓽ ꓥ ꓕꓯ ꓖꓳ ꓗꓪ ꓠꓬꓲ ꓟꓶ ꓞ ꓒꓬꓸ ꓖꓳ ꓟ ꓟꓽ ꓓꓯꓹ ꓟ ꓑꓶꓸ ꓓꓴ ꓠꓬ ꓮꓸ ꓔꓳ ꓘꓪꓽ ꓟꓶ ꓖꓳ ꓟ ꓠꓬ ꓮꓸ ꓔꓳ ꓟꓽ ꓓꓳ ꓡ ꓗꓷ ꓡꓰ꓿ ꓖꓳ ꓟ ꓡꓰ ꓐꓰ ꓥ ꓤ ꓟꓶ ꓡꓯꓸ ꓞꓲ ꓣꓳ ꓟ ꓠꓬ ꓟꓯꓸ ꓡꓱꓸ ꓒ ꓡ ꓟ ꓟꓬꓱ ꓡꓰ ꓟ ꓑꓶꓸ ꓓꓴ ꓬꓲ ꓟꓶ ꓡꓰ ꓖꓳ ꓐꓷ ꓙꓳ꓿ ꓖꓳ ꓡꓱ ꓟꓲ ꓢꓲ ꓠꓬꓲ ꓙꓳ ꓟ ꓙꓳ ꓥꓪ ꓣꓳ ꓟ ꓠꓬ ꓐꓬ ꓗꓪ ꓠꓬ ꓧꓪꓽ ꓞꓲ ꓒ ꓐꓲ ꓗꓷ ꓔ꓿ ꓔꓶ ꓧꓳꓽ ꓗꓪ ꓟ ꓖꓴ ꓡꓰ ꓠꓬ ꓬꓲ ꓪꓽ ꓑꓶꓸ ꓠꓲꓹ ꓗꓪ ꓟ ꓟꓲ ꓫꓬꓹ ꓧꓳꓽ ꓠꓹ ꓟ ꓢꓲ ꓔꓲ ꓔꓬ ꓓꓳ꓿ ꓖꓳ ꓠꓬ ꓕꓲ ꓑꓹ ꓠꓬ ꓟꓯꓸ ꓡꓯꓸ ꓒ ꓡ ꓗꓳ ꓐꓰ ꓘꓴ ꓡ ꓕꓯ ꓠꓬ ꓤ ꓟꓶ ꓤ ꓐꓴ ꓠꓬ ꓔꓶ ꓔꓳ ꓡꓰ ꓢꓲ ꓙꓽ ꓖꓶ ꓥꓳ ꓡ꓿ ꓞꓳ ꓙꓲ ꓟ ꓥꓪ ꓣꓳ ꓟ ꓠꓬ ꓥ ꓦꓬꓼ ꓔꓱ ꓫꓵ ꓗꓪ ꓠꓬꓲ ꓢ ꓘꓪ ꓟꓬ ꓗꓪ ꓠꓬꓲ ꓥ ꓬꓲ ꓪꓽ ꓔꓶ ꓧꓪ ꓟ ꓞꓲ ꓗꓷ ꓕꓯ ꓠꓬ ꓮꓸ ꓔꓳ ꓟ ꓟꓽ ꓓꓳ ꓟꓽ ꓓꓳ ꓥ ꓠꓬꓲ ꓕꓯ ꓠꓬ ꓧꓪ ꓞꓲ ꓟꓽ ꓓꓳ꓿ ꓠꓴ ꓪꓽ ꓧꓪ ꓞꓲ ꓬꓲ ꓪꓽ ꓤ ꓟꓶ ꓡꓯꓸ ꓖꓳ ꓞꓳ ꓙꓲ ꓮ ꓡꓲ ꓐꓯ ꓢꓲ ꓠꓬꓲ ꓙꓳ ꓢꓴ ꓐꓴ ꓠꓬ ꓧꓪ ꓞꓲ ꓖꓳ ꓟ ꓗꓷ ꓡꓯ ꓘꓳ ꓕꓯ ꓠꓴ ꓪꓽ ꓧꓪ ꓞꓲ ꓥꓪ ꓠꓯꓸ ꓔꓯ ꓖꓶ ꓡꓯ ꓐꓯ ꓠꓴ ꓪꓽ ꓔꓯ ꓖꓶ ꓗꓷ ꓕꓯ ꓥꓳ ꓠꓴ ꓔꓯ ꓡꓰ ꓟꓽ ꓡꓳꓼ ꓗꓷ ꓡꓰ ꓥꓳ꓿ ꓖꓳ ꓟ ꓐꓴ ꓗꓪ ꓗꓷ ꓞꓲ ꓙꓰ ꓪꓴꓻ ꓬꓯꓼ ꓐꓯ ꓖꓳ ꓡꓱ ꓐꓯ ꓗꓷ ꓞꓳ ꓙꓲꓽ ꓟ ꓐꓴ ꓠꓬ ꓟꓯꓸ ꓡꓯꓸ ꓒ ꓑꓰ ꓡ ꓦꓲ ꓗꓷ ꓞꓲ ꓗꓪ ꓙꓰ ꓪꓴꓻ ꓔꓬ ꓕꓯ ꓠꓬ ꓗꓸ ꓠꓯ ꓛꓲ ꓣꓳ ꓗꓸ ꓗꓷ ꓙꓲ ꓖꓳ꓿ ꓡꓳꓹ ꓬꓰ ꓕꓯ ꓤ ꓟꓶ ꓤ ꓖꓳ ꓥꓪ ꓣꓳ ꓟ ꓠꓬ ꓬꓲꓼ ꓡ ꓦꓲ ꓗꓷ ꓞꓲ ꓗꓪ ꓙꓰ ꓧꓪ ꓞꓲ ꓪꓴꓻ ꓟꓶ ꓠꓲ ꓔꓶ ꓡ ꓢꓲ ꓧꓪ ꓞꓲ ꓗꓷ ꓮꓸ ꓔꓳ ꓖꓳ ꓟ ꓟꓬ ꓔ ꓦꓲ ꓙꓰ ꓔꓬ ꓮꓸ ꓗꓷ ꓒꓴ ꓖꓶ ꓡꓰ ꓐꓯ ꓗꓷ ꓠꓬ ꓥꓪ ꓠꓴ ꓪꓽ ꓔꓯ ꓮ ꓕꓯ ꓡꓰ ꓟꓽ ꓢꓲ ꓥꓶ ꓟ ꓬꓰ-ꓢꓴ ꓠꓴ ꓪꓽ ꓠꓬ ꓬꓲ ꓪꓽ ꓔꓯ ꓠꓬ ꓘꓹ ꓘꓶꓽ ꓟꓽ ꓒꓶꓻ ꓖꓶ ꓡꓳ꓿ ꓟꓽ ꓙꓽ ꓖꓶ ꓡꓳ꓿ ꓥ ꓠꓬꓲ ꓠꓬꓲ ꓟ ꓦꓬꓼ ꓠꓬꓲ ꓗꓪ ꓣꓳ ꓠꓬ ꓙꓽ ꓖꓶ ꓟ ꓦꓬꓼ ꓠꓬꓲ ꓥ ꓡꓳ꓿ ꓘꓪ ꓛꓲ ꓐꓰ ꓙꓽ ꓖꓶ ꓢꓲ ꓒꓽ ꓬꓰ-ꓢꓴ ꓠꓲꓹ ꓒꓴ ꓟ ꓒꓬꓱꓼ ꓡ ꓠꓹ ꓟ ꓐꓱ ꓶ ꓢꓲ ꓒꓽ ꓟꓬꓱꓽ ꓐꓬꓱꓼ ꓘꓶꓽ ꓠꓯꓸꓼ ꓗꓪ ꓣꓳ ꓠꓬ ꓙꓽ ꓖꓶ ꓢꓴ ꓥ ꓠ ꓗꓹ ꓟ ꓟꓽ ꓙꓽ ꓖꓶ ꓟ ꓐꓶ ꓓꓳ ꓥ꓿ ꓢꓲ ꓒꓽ ꓬꓰ-ꓢꓴ ꓔꓯ ꓠꓬꓲ ꓟꓯꓸ ꓡꓯꓸ ꓒ ꓔꓯ ꓟꓳꓻ ꓪ ꓟꓽ ꓓ ꓗꓷ ꓡꓳ꓿ ꓠꓬꓲ ꓠꓬꓲ ꓣꓳ ꓥ ꓟꓲ ꓙꓽ ꓖꓶ ꓟ ꓗꓪ ꓐꓰ ꓡꓰ ꓢꓲ ꓒꓽ ꓬꓰ-ꓢꓴ ꓔꓯ ꓠꓬꓲ ꓟꓳꓻ ꓪ ꓓꓻ ꓟ ꓥ ꓡꓳ꓿ ꓙꓽ ꓖꓶ ꓢꓲ ꓠꓬꓲ ꓣꓳ ꓙꓽ ꓖꓶ ꓡꓳ ꓡꓰ ꓠꓹ ꓟ ꓕꓱ ꓟ ꓬꓳ ꓚꓬ ꓟ ꓥ ꓡꓳ꓿ ꓠꓴ ꓪꓽ ꓔꓯ ꓥꓪ ꓮ ꓠꓱ ꓟꓸ ꓟꓲ ꓠꓱ ꓠꓱ ꓤ ꓕꓲ ꓟ ꓚ ꓢꓲ ꓠꓬꓲ ꓢꓯꓼ ꓖꓶ ꓠꓱ ꓫꓵ ꓢꓲ ꓒꓽ ꓬꓰ-ꓢꓴ ꓮ ꓕꓯ ꓡ ꓐꓯ ꓟ ꓣꓳ ꓟꓽ ꓢꓷꓸ ꓐꓯ ꓟ ꓡꓰ ꓐꓰ ꓞꓳ ꓤ ꓗꓳ ꓡꓳ ꓗꓪ ꓧꓪ ꓚ ꓢ ꓐꓯ ꓫꓵ ꓡ ꓞꓳ ꓚꓰ ꓣꓳ ꓙꓳ ꓡꓳ꓿ ꓧꓪ ꓚ ꓢ ꓖꓳ ꓚꓰ ꓣꓳ ꓟ ꓠꓬ ꓡ ꓞꓳ ꓔꓯ ꓮ ꓘꓶꓸ ꓗꓷ ꓗꓪ ꓠꓴ ꓖꓪ ꓓ ꓟ ꓐꓱ ꓛꓰ ꓕꓱ ꓟ ꓡꓱꓸ ꓠ ꓛꓲ ꓠꓴ ꓗꓶꓸ ꓐ ꓡ ꓐꓯ ꓗꓶꓸ ꓐ ꓡꓳ ꓐꓯ ꓥꓳ꓿ ꓥꓪ ꓔꓯꓹ ꓓ ꓟ ꓮ ꓡꓳ ꓕꓱ ꓟ ꓠꓴ ꓗꓶꓸ ꓐ ꓡ ꓐꓯ ꓗꓶꓸ ꓐ ꓡꓳ꓿ ꓗꓶꓸ ꓔꓯꓹ ꓬꓰ ꓖꓳ꓿ ꓖꓳ ꓠꓬ ꓖꓳ ꓕꓲ ꓟꓵꓽ ꓗꓪ ꓟ ꓢꓲ ꓒꓽ ꓬꓰ-ꓢꓴ ꓥꓪ ꓘꓹ ꓞꓳ ꓪꓴꓽ ꓬꓰ-ꓢꓴ ꓞꓳ ꓐꓳ ꓒ ꓕꓲ ꓟ ꓠꓬ ꓧꓪ ꓚ ꓢ ꓠꓴ ꓮ ꓠꓯꓸ ꓓ ꓕꓲ ꓥꓪ ꓟꓶ ꓛꓲ ꓮ ꓗꓶꓸ ꓒꓵꓽ ꓟ ꓕꓱ ꓟ ꓧꓪ ꓐ ꓡ ꓐꓯ ꓧꓪ ꓐ ꓡꓳ꓿ ꓧꓪ ꓐ ꓡꓳ꓿ ꓖꓳ ꓡꓱ ꓠꓬ ꓢ ꓖꓶ ꓠꓯ ꓥꓪ ꓧꓪ ꓡ ꓕꓯ ꓠꓽ ꓠꓲ ꓥꓪ ꓡ ꓕꓯ ꓠꓽ ꓗꓴ ꓓꓶ ꓡꓳ ꓓꓶ ꓓꓳꓽ ꓗꓹ ꓓꓳ ꓓꓳꓽ ꓓꓳꓽ ꓔꓲꓸ ꓔꓲꓸ ꓬꓰ ꓢꓲ ꓠꓬꓲ ꓐꓯ ꓐ ꓙ ꓠꓬꓲ ꓡ ꓟ ꓐꓯ ꓔ ꓬꓲ ꓬꓲ ꓙꓲ ꓗꓴ ꓢ ꓗꓪ ꓟꓲ ꓕꓲ ꓦꓬ ꓮ ꓠꓽ ꓗꓷ ꓔꓶ ꓧꓪ ꓮ ꓠꓽ ꓗꓷ ꓔꓶ ꓧꓪ ꓮ ꓠꓽ ꓗꓷ ꓔꓶ ꓧꓪ ꓧꓪ ꓢꓲ ꓠꓬꓲ ꓮ ꓤ ꓐꓰ ꓬꓲ ꓕꓳ ꓕꓲ ꓟ ꓔꓯ ꓡꓰ ꓟꓲ ꓣꓳ ꓐꓯ ꓕꓯ ꓠꓬ ꓡ ꓞꓳ ꓬꓲ ꓟꓶ ꓡꓰ ꓖꓳ ꓖ ꓮ ꓢꓳ ꓞꓳ ꓡꓯ ꓐꓯ ꓢꓲ ꓒ ꓖꓳ ꓟ ꓠꓬ ꓘꓹ ꓞꓳ ꓪꓴꓽ ꓖꓳ ꓟ ꓠꓬ ꓬꓲ ꓟꓶ ꓛꓲ ꓬꓲ ꓡꓰ ꓶꓼ ꓔ ꓟ ꓮ ꓡꓲ ꓐꓰ ꓧꓪ ꓟ ꓙꓳ ꓟ ꓧꓪ ꓚ ꓢ ꓖꓳ ꓟ ꓠꓬ ꓮ ꓡꓲ ꓓꓵꓽ ꓙ ꓐꓯ ꓠꓬ ꓗꓷ ꓔꓶ ꓕꓱ ꓟ ꓠꓬ ꓬꓲ ꓪꓽ ꓬꓲꓼ ꓖꓪ ꓡꓳ ꓧꓳ ꓗꓷ ꓗꓷ ꓠꓬ ꓟꓶ ꓛꓲ ꓡꓱ ꓡꓳ ꓗꓷ ꓟ ꓢꓲ ꓥꓳ ꓡꓯ꓿ ꓖꓳ ꓕꓯ ꓠꓬ ꓮ ꓡꓳ ꓗꓷ ꓔꓶ ꓘꓳ ꓠꓲꓹ ꓟ ꓓꓳ ꓕꓱ ꓟ ꓡꓰ ꓗꓷ ꓐꓯ ꓠꓬ ꓢꓲ ꓒ ꓖꓳ ꓟ ꓟꓲ ꓮ ꓢꓳ ꓧꓪ ꓚ ꓢ ꓘꓴ ꓔ ꓟ ꓟꓲ ꓡꓰ ꓗꓳ ꓗꓷ ꓔꓶ ꓘꓳ ꓠꓲꓹ ꓟ ꓓꓳ ꓟ ꓓꓳ ꓟꓶ ꓛꓲ ꓕꓱ ꓟ ꓮ ꓟꓲ ꓠꓬꓲ ꓠꓯ ꓮ ꓡꓲ ꓗꓪ ꓕꓲ ꓪ ꓟ ꓢꓲ ꓐꓯ ꓡꓱ ꓗꓷ ꓢꓲ ꓠꓱ ꓐꓯ ꓟꓳ ꓕꓲ ꓫꓵꓽ ꓫꓵꓽ ꓣꓴ ꓔꓶ ꓕꓱ ꓗꓪ ꓠꓬ ꓖꓳ ꓗꓪ ꓮ ꓠꓽ ꓕꓲ ꓘꓹ ꓙꓳ ꓟ ꓟꓲ ꓧꓪ ꓚ ꓢ ꓡꓰ ꓢꓲ ꓠꓬꓲ ꓑꓴ ꓤ ꓗꓳ ꓖꓳ ꓑꓴ ꓤ ꓗꓷ ꓢꓲ ꓠꓬꓲ ꓬꓲ ꓪꓴꓻ ꓖꓳ ꓟ ꓠꓬ ꓬꓲ ꓟꓲ ꓖꓳ ꓠꓬꓲ ꓫꓵ ꓟ ꓠꓬꓲ ꓗꓳ ꓡꓳ ꓔꓬ ꓡꓳ ꓔ꓿ ꓖꓳ ꓕꓯ ꓠꓬ ꓧꓪ ꓚ ꓢ ꓠꓽ ꓠꓲ ꓖꓳ ꓕꓲ ꓑꓹ ꓟ ꓠꓽ ꓠꓲ ꓮ ꓢꓳ ꓢꓲ ꓒꓽ ꓖꓳ ꓟ ꓠꓽ ꓟꓶ ꓛꓲ ꓟ ꓣꓳ ꓢꓲ ꓚꓪ ꓒꓳꓽ ꓐꓰ ꓔꓯ ꓡꓳ ꓔ ꓥꓪ ꓢ ꓠꓯꓼ ꓦꓲ ꓥꓪ ꓕꓱ ꓡꓱ ꓗꓪ ꓗꓷ ꓦꓲ ꓠꓲ ꓶꓼ ꓠ ꓗꓹ ꓐꓰ ꓦꓲ ꓗꓷ ꓔꓶꓹ ꓓꓯꓹ ꓟ ꓑꓶꓸ ꓓꓴ ꓗꓪ ꓗꓷ ꓠꓲ ꓖꓳ ꓟ ꓔꓯ ꓮꓽ ꓤ ꓐꓰ ꓖꓳ ꓔꓯ ꓔ ꓦꓲ ꓧꓪ ꓞꓹ ꓢ ꓟ ꓖꓳ ꓟ ꓶꓼ ꓔꓯ ꓔ ꓢꓲ ꓠꓬꓲ ꓓꓳꓽ ꓖ ꓓꓳꓽ ꓓꓳꓽ ꓖ ꓓꓳꓽ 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 ꓔꓲ ꓔꓲ ꓮ ꓡ ꓟꓲ ꓛꓳ ꓫꓬ ꓐꓰ ꓬꓰ ꓟꓶ ꓠꓲ ꓐꓯ ꓡ ꓮ ꓦꓲ ꓢꓲ ꓟ ꓧꓪ ꓞꓹ ꓢ ꓡꓳ ꓥꓪ ꓟꓶ ꓛꓲ ꓐꓯ ꓠꓬ ꓟꓽ ꓟꓳ ꓮ ꓟꓬ ꓔꓳ ꓮ ꓟꓬ ꓔꓳ ꓞꓹ ꓐꓯ ꓠꓬ ꓕꓲ ꓟ ꓠꓬ ꓠꓴ ꓤ ꓠꓱ ꓡꓰ ꓥ ꓕꓱ ꓟ ꓠꓬ ꓥꓪ ꓤ ꓠꓱ ꓡꓰ ꓐꓯ ꓖꓪ ꓡꓳ ꓡꓯ ꓘꓳ ꓙꓰ ꓪꓴ ꓖꓳ ꓟ ꓔꓯ ꓖꓳ ꓕꓲ ꓒꓵꓽ ꓟ ꓔꓯ ꓟꓬ ꓢꓲ ꓞꓲ ꓕꓲ ꓖꓳ ꓡꓱ ꓡꓳ ꓡꓯ ꓘꓳ ꓠꓯ ꓞꓲ ꓟ ꓗꓪ ꓧꓪ ꓞꓹ ꓢ ꓑꓲ ꓡꓳ꓿ ꓢꓲ ꓒꓽ ꓥꓪ ꓠꓱꓸ ꓐꓯ ꓧꓪ ꓟꓽ ꓗꓴꓸ ꓠꓲ ꓥꓪ ꓕꓱ ꓡꓱ ꓡꓰ ꓧꓪ ꓗꓴꓸ ꓥꓳ꓿ ꓕꓱ ꓢꓲ ꓒꓽ ꓟꓶ ꓛꓲ ꓟ ꓬꓲ ꓡꓰ ꓶꓼ ꓔꓯ ꓔ ꓦꓲ ꓠꓯꓼ ꓠꓯꓼ ꓑꓲ ꓡꓳ꓿ ꓮ ꓠꓴ ꓔꓯ ꓥꓪ ꓠꓬ ꓕꓱ ꓡꓱ ꓡꓲ ꓟꓬꓱꓽ ꓗꓷ ꓥ ꓧꓪ ꓛꓲ ꓐꓰ ꓞꓳ ꓜꓳꓽ ꓠꓹ ꓟ ꓥ꓿ ꓮ ꓠꓴ ꓮ ꓡꓲ ꓐ ꓡ ꓕꓱ ꓟ ꓠꓬ ꓠꓴ ꓮ ꓡꓲ ꓐ ꓡ ꓥꓪ ꓖꓶ ꓔ ꓟ ꓠꓴ ꓮ ꓡꓲ ꓧꓪ ꓐ ꓡ ꓠꓲ ꓪ ꓔꓲ ꓐ ꓡ ꓠꓲ ꓪ ꓔꓲ ꓠꓬ ꓣꓳ ꓞꓳ ꓜꓳꓽ ꓤꓲ ꓗꓪ ꓠꓬ ꓣꓳ ꓢꓯꓼ ꓐꓬ ꓕꓱ ꓟ ꓟꓶ ꓡꓰ ꓟ ꓥ꓿ ꓟꓴ ꓗꓴ ꓜꓳ ꓕꓳ ꓶ ꓢ-ꓓꓲ ꓕꓳ ꓶ ꓥ ꓗꓪ ꓡꓰ ꓐꓯ ꓔ ꓢ-ꓓꓲ ꓔꓯ ꓡꓰ ꓐꓯ ꓔ ꓐꓯ ꓠꓬ ꓢ-ꓓꓲ ꓘꓴ ꓜꓲ ꓞꓳ ꓢ-ꓓꓲ ꓔꓯ ꓐꓯ ꓟ ꓗꓪ ꓥ꓿ ꓢꓯꓼ ꓟꓬ ꓟꓶ ꓔ ꓟ ꓞꓳ ꓤ ꓔꓯ ꓦ ꓣꓴ ꓔꓯ ꓙꓰ ꓠ ꓛꓲ ꓟꓶ ꓟꓽ ꓟꓶ ꓟꓽ ꓢꓲ ꓕꓱ ꓡꓱ ꓐꓰ ꓒꓬꓱꓼ ꓡ ꓥꓳ ꓐꓯ ꓡꓳ꓿ ꓖꓳ ꓠꓬꓲ ꓥꓪ ꓠꓬ ꓕꓲ ꓞꓲꓼ ꓕꓲ ꓑ ꓟ ꓢꓯꓼ ꓟꓬ ꓟꓶ ꓡꓰ ꓡꓯ ꓐꓯ ꓢꓲ ꓠꓬꓲ ꓗꓹ ꓟꓲ ꓫꓱ ꓫꓱ ꓔꓬ ꓠꓹ ꓠꓲ ꓪ ꓔꓲ ꓢ-ꓓꓯ ꓡꓰ ꓥ꓿ ꓢꓯꓼ ꓟꓬ ꓟꓶ ꓡꓰ ꓟ ꓡ ꓞꓳ ꓐꓳ ꓔꓯ ꓦ ꓗꓷ ꓧꓳꓽ ꓙꓰ ꓐ ꓡ ꓠ ꓛꓲ ꓥ꓿ ꓟ ꓕꓲ ꓕꓳ ꓗꓪ ꓟꓲ ꓐꓯ ꓔ ꓥꓳ꓿ ꓗꓷ ꓧꓳꓽ ꓙꓰ ꓐ ꓡ ꓠ ꓛꓲ ꓟ ꓖꓶ ꓓꓴ ꓕꓳ ꓗꓪ ꓥ ꓟꓲ ꓐꓯ ꓔ ꓥꓳ ꓥ꓿ ꓗꓷ ꓧꓳꓽ ꓙꓰ ꓐ ꓡ ꓠ ꓛꓲ ꓕꓱ ꓘꓶꓻ ꓛꓲ ꓢꓯꓼ ꓪ ꓠꓬꓲ ꓟ ꓥ ꓡꓳ꓿ ꓖꓳ ꓠꓬꓲ ꓠꓲ ꓪ ꓔꓲ ꓡꓰ ꓣꓳ ꓮ ꓕꓲ ꓔꓲ ꓓꓴ ꓟ ꓥ꓿ ꓧꓪ ꓛꓲ ꓐꓰ ꓙ ꓖꓶ ꓥ꓿ ꓢꓲ ꓒꓽ ꓬꓰ-ꓢꓴ ꓮ ꓕꓯ ꓡ ꓟ ꓣꓳ ꓟꓽ ꓢꓲ ꓖꓳ ꓟ ꓑꓶꓸ ꓓꓴ ꓢꓲ ꓒꓽ ꓡ ꓟ ꓦꓲ ꓠꓬꓲ ꓕꓱ ꓟ ꓔꓯ ꓠꓬꓲ ꓣꓳ ꓙ ꓖꓶ ꓢꓲ ꓠꓬꓲ ꓥ ꓐꓬ ꓗꓪ ꓠꓬꓲ ꓧꓪ ꓞꓲ ꓒ ꓐꓲ ꓗꓷ ꓔ ꓢꓲ ꓠꓬꓲ ꓢꓲ ꓒꓽ ꓔꓯ ꓠꓬꓲ ꓡꓳ ꓠꓬ ꓢꓴ ꓬꓲ ꓠꓹ ꓟ ꓥ ꓡꓳ꓿ ꓖꓳ ꓡꓱ ꓠꓬꓲ ꓕꓲ ꓐꓱ ꓢꓴ ꓠꓬ ꓟꓲ ꓟ ꓬꓲ ꓥ ꓟꓲ ꓟ ꓬꓲ ꓠꓬꓲ ꓫꓵ ꓟꓽ ꓙ ꓖꓶ ꓠꓬꓲ ꓫꓵ ꓖꓳ ꓠꓬ ꓕꓲ-ꓢ-ꓡꓳ-ꓠꓲ-ꓬ ꓕꓳ ꓶ ꓕꓲ ꓕꓱ ꓢ ꓝꓲꓸ ꓗꓪ ꓠꓬ ꓢꓳ ꓡꓰ ꓕꓲ ꓕꓲ-ꓢ-ꓡꓳ-ꓠꓲ-ꓬ ꓕꓳ ꓶ ꓠꓬꓲ ꓕꓲ ꓢ ꓕꓱ ꓞꓲ ꓝꓲꓸ ꓗꓪ ꓡꓰ ꓐꓯ ꓔ ꓐꓯ꓿ ꓖꓳ ꓕꓲ ꓟꓵꓽ ꓗꓪ ꓟ ꓡ ꓞꓳ ꓐꓴ ꓠꓬ ꓢꓲ ꓒꓽ ꓬꓰ-ꓢꓴ ꓬꓯꓼ ꓡ ꓥꓳ ꓡꓰ ꓮ ꓟꓲ ꓛꓲ ꓟꓽ ꓙꓳ ꓢꓲ ꓒꓽ ꓬꓰ-ꓢꓴ ꓡ ꓮꓸ ꓫꓵ ꓟꓲ ꓬꓰ ꓟꓽ ꓛꓵ ꓮꓸ ꓫꓵ ꓟꓽ ꓬꓰ ꓬꓰ ꓔꓬ ꓡ ꓙꓳ꓿ ꓖꓳ ꓟ ꓑꓶꓸ ꓓꓴ ꓝꓲ ꓓꓴ ꓒꓳ-ꓡꓳ ꓡꓰ ꓮ ꓡꓲ ꓐꓯ ꓐꓯ ꓠꓬ ꓟꓲ ꓟ ꓬꓰ-ꓢꓴ ꓙꓳ ꓟ ꓓꓳꓽ ꓥꓪ ꓑ ꓙꓽ꓿ ꓖꓳ ꓡꓱ ꓠꓬꓲ ꓖꓳ ꓕꓲ ꓧꓳꓽ ꓟ ꓔꓯ ꓟꓲ ꓟ ꓬꓰ-ꓢꓴ ꓔꓯ ꓙꓽ ꓡꓲ ꓕꓽ ꓖꓶ ꓙꓽ ꓐꓯ ꓐꓷ꓿ ꓥꓳ ꓞꓹ ꓟ ꓫꓱ ꓖꓶ ꓘꓶꓽ ꓗꓪ ꓬꓲ ꓢꓲ ꓖꓳ ꓟ ꓔꓯ ꓠꓬꓲ ꓙꓳ ꓢꓲ ꓫꓬ ꓕꓳ ꓬꓲ ꓠꓬ ꓘꓪ ꓗꓪ ꓐꓳ ꓔ ꓖꓶ꓿ ꓖꓳ ꓕꓲ ꓞꓲꓼ ꓗꓪ ꓟ ꓡ ꓞꓳ ꓐꓴ ꓠꓬ ꓢꓲ ꓒꓽ ꓬꓰ-ꓢꓴ ꓔꓯ ꓘꓳ ꓣꓴ ꓖꓳ ꓣꓳ ꓪ꓿ ꓢꓲ ꓒꓽ ꓬꓰ-ꓢꓴ ꓡ ꓥꓳ ꓐꓯ ꓢꓲ ꓠꓬꓲ ꓬꓲ ꓪꓽ ꓠꓬ ꓥꓳ ꓡꓳꓸ ꓔ ꓟ ꓞꓳ ꓤ ꓐꓴ ꓥ ꓢꓲ ꓠꓬꓲ ꓥ꓿ ꓢꓯꓼ ꓟꓬ ꓔꓯ ꓠꓬꓲ ꓬꓲ ꓪꓽ ꓠꓬ ꓔ ꓟ ꓞꓳ ꓤ ꓥꓳ꓿ ꓖꓶ ꓡꓰ ꓠꓬ ꓟꓲ ꓬꓲ ꓟꓽ ꓛꓳ ꓕꓲ ꓑꓹ ꓠꓬ ꓢꓲ ꓒꓽ ꓬꓰ-ꓢꓴ ꓡ ꓥꓳ ꓐꓯ ꓖꓶ ꓠꓬ ꓮꓸ ꓫꓵ ꓟꓲ ꓢꓯꓼ ꓕꓱ ꓔꓬ ꓟꓽ ꓛꓳ ꓐꓯ ꓢꓲ ꓠꓬꓲ ꓟꓲ ꓟꓽ ꓬꓲ ꓬꓲ ꓔꓬ ꓡꓳ꓿ ꓕꓱ ꓡꓱ ꓫꓵ ꓡ ꓞꓳ ꓙꓳ ꓗꓳ ꓬꓰ ꓥ꓿ ꓕꓲ-ꓢ-ꓡꓳ-ꓠꓲ-ꓬ ꓘꓴ ꓜꓲ ꓞꓳ ꓗꓪ ꓕꓱ ꓡꓱ ꓫꓵ ꓙꓳ ꓟ ꓑꓶꓸ ꓓꓴ ꓕꓽ ꓞꓳ ꓕꓲ ꓐꓱ ꓠꓬ ꓟꓲ ꓬꓲ ꓠꓲꓹ ꓟꓽ ꓫꓵ ꓥ꓿ ꓟꓲ ꓬꓲ ꓠꓲꓹ ꓟꓽ ꓫꓵ ꓫꓵ ꓐꓰ ꓥ ꓪꓴ-ꓢ ꓟꓬꓱꓽ ꓟꓲ ꓟꓽ ꓬꓰ ꓥ ꓦꓲ ꓘꓳ ꓟꓬꓱꓽ ꓟꓲ ꓟꓽ ꓬꓰ ꓞꓳ ꓐꓴ ꓞꓳ ꓛꓵꓽ ꓕꓱ ꓡꓱ ꓫꓵ ꓙꓳ ꓥ꓿ ꓖꓳ ꓟ ꓑꓶꓸ ꓓꓴ ꓕꓱ ꓗꓪ ꓠꓬꓲ ꓐꓯ ꓟ ꓠꓬ ꓧꓪꓸ ꓛꓲ ꓐꓰ ꓙꓽ ꓖꓶ ꓟ ꓥ꓿ ꓖꓳ ꓠꓬꓲ ꓝꓲ ꓓꓴ ꓒꓳ-ꓡꓳ ꓡꓰ ꓐꓯ ꓟ ꓠꓬ ꓟꓲ ꓬꓲ ꓠꓲꓹ ꓟꓽ ꓫꓵ ꓟ ꓡ ꓞꓳ ꓐꓴ ꓠꓬ ꓜꓻ ꓡꓰ ꓕꓽ ꓖꓶ ꓜꓽ ꓐꓯ ꓐꓷ꓿ ꓖꓳ ꓟ ꓑꓶꓸ ꓓꓴ ꓕꓱ ꓡꓱ ꓫꓵ ꓢꓲ ꓒꓽ ꓬꓰ-ꓢꓴ ꓡ ꓥꓳ ꓡꓯ ꓐꓯ ꓢꓲ ꓠꓬꓲ ꓟꓲ ꓟꓽ ꓬꓰ ꓬꓰ ꓔꓬ ꓟ ꓞꓳ ꓤ ꓗꓳ ꓡ ꓟ ꓦꓬꓼ ꓠꓬꓲ ꓗꓪ ꓙꓳ ꓗꓳ ꓡꓳ꓿ ꓗꓷ ꓠꓬꓲ ꓠꓬꓲ ꓟꓲ ꓣꓳ ꓧꓪꓸ ꓛꓲ ꓠꓹ ꓟ ꓠꓬ ꓥ ꓟꓲ ꓬꓲ ꓢꓯꓼ ꓕꓵꓼ ꓠ ꓗꓹ꓿ ꓮꓸ ꓫꓵ ꓟꓲ ꓬꓰ ꓠ ꓗꓹ ꓐꓯ ꓠꓬ ꓢꓲ ꓒꓽ ꓐꓱ ꓶ ꓟꓲ ꓬꓲ ꓢꓯꓼ ꓕꓵꓼ ꓟ ꓐꓰ ꓣꓳ ꓐꓱ ꓶ ꓥ ꓟꓲ ꓢꓯꓼ ꓕꓵꓼ ꓢꓲ ꓠꓬꓲ ꓪꓴ-ꓢ ꓐꓱ ꓶ ꓥ ꓟꓲ ꓟꓲ ꓬꓲ ꓢꓯꓼ ꓕꓵꓼ ꓟ ꓞꓳ ꓤ ꓐꓴ ꓥ ꓠ ꓗꓹ ꓡꓳ꓿ ꓙ ꓖꓶ ꓠ ꓗꓹ ꓡꓳ꓿ ꓢ ꓖꓶ ꓮꓸ ꓫꓵ ꓒꓬꓱꓼ ꓡ ꓣꓳ ꓟꓽ ꓢꓲ꓾ ꓪ ꓠꓬꓲ ꓮꓸ ꓫꓵ ꓒꓬꓱꓼ ꓡ ꓣꓳ ꓟꓽ ꓢꓲ꓾ ꓢ ꓖꓶ ꓠꓬ ꓫꓵꓻ ꓐꓯ ꓟ ꓣꓳ ꓟꓽ ꓢꓲ ꓥ꓿ ꓮ ꓟꓶ ꓣꓳ ꓡ ꓞꓳ ꓤꓲ ꓗꓪ ꓠꓬꓲ ꓞꓳ ꓤ ꓟ ꓮꓸ ꓫꓵ ꓒꓬꓱꓼ ꓡ ꓐꓯ ꓟ ꓔꓯ ꓣꓳ ꓟꓽ ꓢꓲ꓿ ꓮ ꓟꓶ ꓣꓳ ꓡꓲ ꓢꓴ ꓗꓳ ꓡꓳ ꓗꓪ ꓮ ꓓꓲ ꓓꓻ ꓟ ꓟꓸ ꓒ ꓓꓽ ꓟ ꓛꓲ ꓣꓳ ꓡꓲ ꓒꓬꓼ ꓬꓰ ꓐꓯ ꓐꓷ꓿ ꓥꓪ ꓠꓬ ꓠꓬꓲꓸ ꓠꓯꓹ ꓦꓲ ꓥꓪ ꓟꓲ ꓡ ꓡꓰ ꓩꓴ ꓢꓯꓸ ꓖꓶ ꓡ ꓟ ꓪꓽ ꓘꓴ ꓙ ꓐꓯ꓿ ꓟꓸ ꓒ ꓓꓽ ꓟ ꓫꓱ ꓔ ꓟꓲ ꓡꓲ ꓒꓬꓼ ꓬꓰ ꓐꓰ ꓐꓯ ꓐꓷ꓿ ꓖꓶ ꓕꓯ ꓠꓬ ꓬꓲ ꓪꓽ ꓟꓵꓽ ꓗꓪ ꓠꓬ ꓠꓯ ꓞꓲ ꓮꓽ ꓗꓸ ꓙꓲ ꓟ ꓑꓶꓸ ꓓꓴ ꓥ꓿ ꓖꓽ ꓓꓻ ꓡꓰ ꓟꓽ ꓓꓻ ꓡꓰ ꓐꓯ ꓟ ꓠꓬ ꓣꓳ ꓟꓽ ꓢꓲ꓿ ꓖꓳ ꓕꓯ ꓠꓬ ꓮ ꓔꓲꓸ ꓤ ꓢ ꓠꓬ ꓮ ꓡꓲ ꓐꓯ ꓓꓽ ꓓꓲ ꓓꓳ ꓫꓵꓸ ꓓꓰ ꓓꓰ ꓐꓳ꓿ ꓮ ꓡꓲ ꓐꓯ ꓠꓽ ꓟꓸ ꓠꓬ ꓓꓳ ꓫꓵꓸ ꓓꓰ ꓓꓰ ꓧꓪ ꓛꓲ ꓮ ꓟꓶ ꓥꓪ ꓠꓬꓲ ꓟ ꓫꓵ ꓕꓯ ꓥ ꓟꓲ ꓥꓪ ꓠꓬꓲ ꓟ ꓫꓵ ꓢꓴ ꓟꓲ ꓧꓪ ꓛꓲ ꓡ ꓕꓯ ꓬꓲ ꓮꓽ ꓙꓵ ꓧꓪ ꓛꓲ ꓮꓽ ꓙꓵ ꓔꓯ ꓠꓬꓲ ꓧꓪ ꓛꓲ ꓮꓽ ꓠꓱ ꓔꓯ ꓤ ꓠꓱ ꓤ ꓦꓬꓼ ꓠꓬꓲ ꓟ ꓚ ꓟ ꓖꓶ ꓔꓯ ꓧꓪ ꓛꓲ ꓢꓯꓼ ꓪꓴ ꓡꓰ ꓮꓽ ꓟꓬꓹ ꓚ ꓖꓶ ꓮꓽ ꓟꓬꓹ ꓬꓲ ꓔꓯ ꓓꓵꓽ ꓙꓽ ꓝꓲ ꓐꓯ ꓟ ꓑꓶꓸ ꓓꓴ ꓮꓽ ꓟꓬꓹ ꓐꓯ ꓟ ꓖꓶ ꓔꓯ ꓧꓪ ꓛꓲ ꓟꓳ꓿ ꓖꓳ ꓡꓱ ꓠꓬ ꓥꓪ ꓫꓵ ꓐꓯ ꓠꓲꓹ ꓫꓵ ꓐꓯ ꓟ ꓠꓬ ꓞꓳ ꓤ ꓤꓲ ꓐꓯ ꓟ ꓞꓹ ꓕꓲ ꓟꓬ ꓞꓲ ꓧꓪ ꓮꓸ ꓫꓵ ꓗꓷ ꓡꓰ ꓐꓯ ꓟ ꓣꓳ ꓟꓽ ꓢꓲ ꓥꓪ꓿ ꓖꓳ ꓡꓱ ꓠꓬꓲ ꓧꓪ ꓛꓲ ꓐꓰ ꓙꓽ ꓖꓶ ꓔ ꓠ ꓗꓹ꓿ ꓣꓳ ꓟ ꓗꓷ ꓡꓰ ꓢꓲ ꓟ ꓕꓲ ꓑꓹ ꓗꓪ ꓠꓬꓲ ꓣꓳ ꓮ ꓡꓲ ꓐꓰ ꓙꓽ ꓖꓶ ꓠ ꓗꓹ꓿ ꓬꓲ ꓥꓪ ꓖꓳ ꓡꓱ ꓡꓰ ꓟꓽ ꓬꓰ ꓪ ꓡꓰ ꓢꓲ ꓕꓱ ꓡꓱ ꓡꓰ ꓟꓽ ꓬꓰ ꓪ ꓡꓰ ꓢꓲ ꓥꓪ ꓟꓲ ꓬꓰ ꓟꓽ ꓡꓳ ꓢꓲ ꓪꓴ-ꓢ ꓟꓲ ꓬꓰ ꓠ ꓗꓹ ꓐꓰ ꓠꓽ ꓓ ꓟꓲ ꓬꓰ ꓐꓴ ꓥ ꓙꓽ ꓖꓪ ꓟ ꓟꓽ ꓙꓳ ꓠꓹ ꓟ ꓐꓱ ꓶ ꓠꓬꓲꓸ ꓠꓬꓲ ꓛꓲ ꓙꓲ ꓙꓲ ꓟ ꓗꓪ ꓙꓲ ꓟ ꓟꓲ ꓐꓬꓱꓼ ꓗꓷ ꓣꓳ ꓮ ꓟꓬꓹ ꓬꓲ ꓢꓲ ꓠꓬꓲ ꓢꓲ ꓒꓽ ꓬꓲꓼ ꓡ ꓟ ꓗꓪ ꓠꓬꓲ ꓟꓳꓻ ꓡꓯꓽ ꓘꓳ ꓠꓹ ꓟ ꓐꓱ ꓶ ꓣꓳ ꓙꓽ ꓖꓶ ꓠꓹ ꓟ ꓠꓬꓲ ꓟ ꓕꓲ ꓟ ꓔꓯ ꓠꓬꓲ ꓕꓱ ꓡꓱ ꓐꓰ ꓐꓯ ꓠꓲꓹ ꓫꓵ ꓟ ꓥ ꓡꓳ꓿ ꓥ ꓖꓳ ꓟ ꓑꓶꓸ ꓓꓴ ꓣꓳ ꓟꓬꓱꓽ ꓬꓰ ꓕꓯ ꓣꓳ ꓔꓯ ꓪꓴ-ꓢ ꓔꓯ ꓖꓶ ꓔ ꓟ ꓙꓳ ꓥ꓿ ꓮꓸ ꓫꓵ ꓢꓯꓼ ꓪꓽ ꓖꓶ ꓓ ꓐꓯ ꓕꓯ ꓠꓬ ꓟ-ꓕꓲ ꓕꓳ ꓶ 25 ꓕꓱ 14 ꓝꓲꓸ ꓗꓪ ꓐꓰ 30 ꓝꓲꓸ ꓗꓪ ꓛꓲ ꓵ ꓗꓷ ꓕꓯ ꓚꓳ ꓑꓸ ꓢ ꓣꓳ ꓟ ꓔꓯ ꓬꓲ ꓢꓲ ꓒꓽ ꓠꓬ ꓓꓳꓽ ꓓꓳ ꓬꓰ ꓥꓳ꓿ ꓢ ꓣꓳ ꓔꓯ ꓠꓬꓲ ꓡꓯꓼ ꓫꓴ ꓖꓶ ꓟꓲꓽ ꓖꓶ ꓔ ꓬꓰ ꓐꓷ꓿ ꓕꓲ ꓣꓳ ꓟ ꓔꓯ ꓒꓴ ꓕꓲ ꓕꓽ ꓡꓰ ꓔꓶ꓾ ꓕꓲ ꓣꓳ ꓟ ꓔꓯ ꓠꓬꓲꓽ ꓕꓽ ꓡꓰ ꓔꓶ꓾ ꓕꓲ ꓣꓳ ꓟ ꓔꓯ ꓥꓪꓽ ꓕꓽ ꓡꓰ ꓔꓶ꓿ ꓥꓪꓽ ꓕꓽ ꓡꓰ ꓔꓶ ꓟꓶ ꓢꓴ ꓖꓳ ꓟ ꓠꓬ ꓥ 10 ꓕꓽ ꓡꓰ ꓔꓶ ꓟꓶ ꓠ ꓛꓲ ꓬꓲ ꓢꓯꓼ ꓕꓲ ꓗꓳ꓿ ꓠꓬꓲꓽ ꓕꓽ ꓟꓶ ꓡꓰ ꓔꓶ ꓟꓶ ꓢꓴ ꓠꓬ ꓡꓲ ꓕꓽ ꓡꓰ ꓔꓶ ꓟꓶ ꓠꓹ ꓟ ꓬꓲ ꓢꓯꓼ ꓕꓲ ꓗꓳ꓿ ꓕꓲ ꓕꓽ ꓡꓰ ꓢꓴ ꓟꓶ ꓢꓴ ꓖꓳ ꓟ ꓠꓬ ꓓꓴꓽ ꓔꓱꓹ ꓔ ꓡꓳ ꓐꓯ ꓐꓴ꓿ ꓕꓱ ꓗꓪ ꓠꓬꓲ ꓢꓲꓽ ꓫꓬ ꓕꓳ ꓶ ꓗꓪ ꓵ ꓠꓬꓲ ꓕꓯ ꓬꓲ ꓬꓰ ꓐ ꓡ ꓟ ꓔꓯ ꓛꓳ ꓢꓲ ꓐꓯ ꓐꓴ꓿ ꓥ ꓬꓲ ꓢꓲ ꓒꓽ ꓠꓬ ꓐ ꓡ ꓟ ꓔꓯ ꓛꓳ ꓢꓲ ꓮ ꓟꓶ ꓣꓳ ꓟ ꓟ ꓲ ꓠꓲ ꓬꓰ ꓐ ꓡ ꓟ ꓕꓱ ꓟ ꓔꓯ ꓣꓳ ꓬꓰ ꓟꓽ ꓐ ꓡ ꓡꓯ꓿ ꓢꓲ ꓖꓶ ꓠꓬꓲ ꓟ ꓔꓯ ꓣꓳ ꓬꓰ ꓟꓽ ꓐ ꓡ꓿ ꓬꓰ ꓐ ꓡ ꓟ ꓛꓳ ꓢꓲ ꓪꓴ-ꓢ ꓡꓰ ꓣꓱꓽ ꓟ꓿ ꓟꓸ ꓒ ꓮ ꓓꓶ ꓞꓲ ꓬꓰ ꓐ ꓡ ꓟ ꓔꓯ ꓪꓴ-ꓢ ꓣꓱꓽ ꓟ꓿ ꓟꓬꓱꓽ ꓙ ꓒ ꓬꓰ ꓐ ꓡ ꓟ ꓔꓯ ꓪꓴ-ꓢ ꓣꓱꓽ ꓟ꓿ ꓤ ꓠꓱ ꓤ ꓐꓴ ꓬꓰ ꓐ ꓡ ꓟ꓾ ꓮ ꓟ ꓬꓰ ꓐ ꓡ ꓟ ꓔꓯ ꓮ ꓟ ꓪꓴ-ꓢ ꓠꓬ ꓟꓽ ꓓ ꓟꓽ ꓞꓹ ꓠꓴ ꓥꓪ ꓕꓽ ꓡꓰ ꓔꓶ ꓟꓯꓻ ꓠ ꓗꓹ ꓐꓰ ꓟꓽ ꓐꓯ꓿ ꓬꓲ ꓬꓰ ꓐ ꓡ ꓟ ꓔꓯ ꓬꓲ ꓢꓯꓼ ꓪ ꓔꓯ ꓛꓳ ꓢꓲ ꓠꓬꓲ ꓪꓴ-ꓢ ꓠꓬ ꓣꓳ ꓔꓯ ꓡꓯꓼ ꓙꓱ ꓔ ꓡꓳ꓿ ꓠꓬꓲ ꓠꓬꓲ ꓥꓪ ꓔꓯ ꓢꓲ ꓖꓶ ꓠꓬꓲ ꓐꓯ ꓥꓪ ꓠꓬꓲ ꓟꓽ ꓗꓴ꓾ ꓟꓳ ꓔꓳ ꓑꓳꓹ ꓐꓯ ꓥꓪ ꓑꓳꓹ ꓟꓽ ꓗꓴ꓾ ꓥ ꓢꓯꓼ ꓘꓶ ꓫꓵ ꓐꓯ ꓡꓰ ꓥꓪ ꓫꓵ ꓟꓽ ꓗꓴ꓾ ꓥ ꓖꓳ ꓡꓱ ꓥ ꓟꓲ ꓪꓴ-ꓢ ꓐꓯ ꓘꓶ ꓟꓸ ꓟꓲ ꓕꓲ ꓘꓶ ꓘꓶ ꓚ ꓪꓽ ꓘꓴ ꓐꓯ ꓥꓪ ꓮ ꓔꓯ ꓔꓯ ꓐ ꓡ ꓟ ꓕꓱ ꓟ ꓡꓰ ꓥꓪ ꓔꓯ ꓝꓲ ꓡ ꓕ ꓑꓳ ꓥꓪ ꓬꓰ ꓠꓲꓹ ꓫꓵ ꓥꓪ ꓬꓰ ꓥꓳ꓾ ꓥ ꓬꓰ ꓠꓹ ꓟ ꓟꓲ ꓥꓪ ꓬꓰ ꓟꓲ ꓬꓰ ꓗꓳ ꓡꓳ꓾ ꓥ ꓮ ꓡꓲ ꓐ ꓡ ꓠꓬ ꓮ ꓡꓲ ꓖꓳ ꓡꓱ ꓥ ꓟꓲ ꓕꓱ ꓟꓬ ꓟꓽ ꓞꓲ ꓟ ꓫꓵ ꓥꓪ ꓔꓯ ꓝꓲ ꓡ ꓥꓪ ꓟꓽ ꓐ ꓡ ꓬꓰ ꓡ ꓥꓪ ꓟꓽ ꓐ ꓡ꓿ ꓥ ꓠꓬꓲ ꓟꓲ ꓕꓲ ꓧꓪ ꓔꓬ ꓟ ꓤ ꓠꓱ ꓤ ꓐꓴ꓾ ꓥ ꓠꓬꓲ ꓟꓲ ꓟꓲ ꓘꓳ ꓓꓵ ꓓꓵ ꓗꓪ ꓤ ꓠꓱ ꓤ ꓐꓴ꓾ ꓞꓳ ꓪꓴꓽ ꓐꓴ ꓤ ꓟꓶ ꓡꓯꓸ ꓐꓴ꓾ ꓣꓳ ꓔꓯ ꓪꓴ-ꓢ ꓡꓰ ꓝꓲ ꓔ ꓟ ꓣꓳ ꓐ ꓡ ꓟ ꓕꓲ ꓦꓬ ꓐ ꓡ ꓢꓴ ꓔꓯ ꓕꓲ ꓦꓬ ꓒꓵꓽ ꓪꓴ-ꓢ ꓡꓰ ꓝꓲ ꓔ꓾ ꓕꓲ ꓔꓴ ꓐ ꓡ ꓢꓴ ꓔꓯ ꓕꓲ ꓔꓴ ꓝꓲ ꓔ꓾ ꓕꓲ ꓢꓯꓹ ꓐ ꓡ ꓢꓴ ꓔꓯ ꓕꓲ ꓢꓯꓹ ꓝꓲ ꓔ꓿ ꓣꓳ ꓐ ꓡ ꓟ ꓠꓬꓲ ꓖꓴ ꓔꓯ ꓛꓳ ꓢꓲ ꓠꓬꓲ ꓪꓴ-ꓢ ꓟꓬꓱꓽ ꓙ ꓖꓶ ꓠꓹ ꓟ꓾ ꓪꓴ-ꓢ ꓟꓬꓱꓽ ꓬꓰ ꓠꓹ ꓟ ꓐꓱ ꓥ ꓐꓯ ꓠꓬꓲ ꓠꓬꓲ ꓝꓴꓲ ꓔ ꓢꓴ ꓟꓽ ꓗꓷ ꓡꓰ ꓠꓹ ꓟ꓾ ꓡ ꓞꓳ ꓕꓲ ꓐꓱ ꓟ ꓟꓽ ꓙ ꓖꓶ ꓖꓶ ꓐꓰ ꓔꓱꓹ ꓔ ꓡꓳ꓿ ꓥ ꓮ ꓢꓳ ꓔꓯ ꓕꓲ-ꓢ-ꓡꓳ-ꓠꓲ-ꓬ 3 ꓕꓱ ꓗꓪ 10 ꓝꓲ ꓗꓪ ꓐꓳ ꓔ ꓟ ꓡ ꓞꓳ ꓐꓴ ꓠꓬ ꓢꓲ ꓒꓽ ꓬꓰ-ꓢꓴ ꓡ ꓥꓳ ꓐꓯ ꓢꓲ ꓠꓬꓲ ꓬꓲ ꓐ ꓡ ꓟ ꓢꓯꓼ ꓪꓽ ꓖꓳ ꓟ ꓔꓯ ꓔꓱꓹ ꓗꓷ ꓟ꓿ ꓥ ꓢꓲ ꓒꓽ ꓬꓰ-ꓢꓴ ꓔꓯ ꓥꓳ ꓡꓳ ꓡꓳ꓿ ꓖꓳ ꓡꓱ ꓥ ꓟꓲ ꓟꓬꓱꓽ ꓟꓽ ꓬꓰ ꓔꓬ ꓥ꓿ ꓖꓳ ꓠꓬꓲ ꓢꓲ ꓒꓽ ꓬꓰ-ꓢꓴ ꓔꓯ ꓔꓱꓹ ꓗꓷ ꓢꓴ ꓔꓯ ꓮ ꓡꓲ ꓐꓯ ꓐꓯ ꓠꓬ ꓒꓳ ꓛꓳ ꓠꓬꓲ ꓗꓪ ꓗꓷ ꓔ ꓦ ꓬꓲ ꓐꓶ ꓔꓲ ꓔꓲ ꓟꓶ ꓢꓲ ꓡ ꓞꓳ ꓐꓴ ꓛꓳ ꓣꓳ ꓟ ꓠꓬ ꓢꓲ ꓒꓽ ꓬꓰ-ꓢꓴ ꓔꓯ ꓡꓰ ꓮ ꓘꓶ ꓘꓳ ꓐꓯ ꓟꓽ ꓔꓶ ꓔ ꓟ ꓗꓪ ꓶ ꓢ ꓢꓴ꓾ ꓟꓽ ꓓꓳꓽ ꓔ ꓟ ꓗꓪ ꓫ ꓢꓴ ꓠꓴ ꓥ꓿ ꓖꓳ ꓟ ꓔꓯ ꓙꓳ ꓟ ꓑꓶꓸ ꓓꓴ ꓥꓪ ꓔꓱꓹ ꓔ ꓡꓯ ꓐꓯ ꓡꓳ꓿ ꓖꓳ ꓡꓱ ꓠꓬꓲ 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 ꓣꓳ ꓔꓯ ꓪꓴ-ꓢ ꓠꓬ ꓣꓳ ꓐ ꓡ ꓟ ꓔꓯ ꓛꓳ ꓡꓳ꓿ ꓜ ꓒꓴ ꓕꓲ ꓑꓰꓹ ꓔꓯ ꓐ ꓡ ꓢꓴ ꓔꓯ ꓕꓲ ꓑꓰꓹ ꓒꓵꓽ ꓔꓯ ꓝꓲ ꓡꓳ꓿ ꓕꓲ ꓡꓳ ꓟꓯꓻ ꓘꓴ ꓢꓴ ꓔꓯ ꓕꓲ ꓡꓳ ꓟꓯꓻ ꓢꓲˍ ꓡꓳ꓿ ꓕꓲ ꓟꓳꓻ ꓠꓴ ꓑꓲ ꓘꓴ ꓢꓴ ꓔꓯ ꓕꓲ ꓟꓳꓻ ꓠꓴ ꓑꓲ ꓘꓴˍ ꓡꓳ꓿ ꓥꓪ ꓔꓯ ꓠꓬꓲ ꓕꓲ ꓡꓳ ꓐꓯ ꓕꓯ ꓮꓽ ꓘꓶꓸ ꓟꓽ ꓓ꓿ ꓕꓲ ꓑꓲꓹ ꓐꓯ ꓠꓬ ꓥꓪ ꓓꓻ ꓥꓳ꓿ ꓣꓳ ꓙꓳˍ ꓟ ꓟꓬ ꓛꓲ ꓤ ꓗꓪ ꓐꓰ ꓣꓳ ꓢꓯꓼ ꓪꓽ ꓔꓯ ꓛꓳ ꓢꓲ ꓪꓴ-ꓢ ꓠꓬ ꓣꓳ ꓔꓯ ꓣꓱꓽ ꓔꓬ ꓡꓳ꓿ ꓙꓲ ꓟ ꓔꓯ ꓧꓪꓸ ꓛꓲ ꓢꓲ ꓠꓬꓲ ꓣꓳ ꓙꓳˍ ꓟ ꓢꓯꓼ ꓪꓽ ꓗꓪ ꓐꓰ ꓪꓴ-ꓢ ꓐꓱ ꓶ ꓢꓯꓼ ꓕꓵꓼ ꓠ ꓗꓹ ꓟ ꓥꓳ꓿ ꓢ ꓟ ꓕꓲ ꓟ ꓗꓪ ꓠꓬ ꓧꓪꓸ ꓛꓲ ꓐꓰ ꓤ ꓟꓳ ꓠꓹ ꓟ ꓬꓰ ꓡꓯ꓾ ꓤ ꓟꓳ ꓓꓴ ꓬꓰ ꓡꓯ꓿ ꓟ-ꓕꓲ-ꓕꓳ 24 ꓕꓱ 43 ꓗꓪ ꓐꓰ 51 ꓝꓲ ꓗꓪ ꓠꓬꓲ ꓞꓳ ꓘꓴꓽ ꓡꓰ ꓐꓰ ꓡ ꓥꓳ꓿ ꓢꓲ ꓒꓽ ꓬꓰ-ꓢꓴ ꓠꓬ ꓞꓳ ꓘꓴꓽ ꓡꓰ ꓐꓰ ꓡ ꓥꓳ꓿ ꓬꓲ ꓙꓵꓹ ꓟꓽ ꓢꓲ ꓮ ꓡꓲ ꓕꓲ ꓙꓵꓹ ꓡ ꓐꓯˍ ꓟ ꓥꓪ ꓟꓽ ꓢꓲ꓾ ꓟꓴ ꓗꓪ ꓝꓲ ꓓꓴˍ ꓟꓲ ꓟꓽ ꓢꓲ꓾ ꓢꓲ ꓒꓽ ꓬꓰ-ꓢꓴ ꓬꓲˍ ꓟꓲ ꓟꓽ ꓢꓲ꓾ ꓮꓽ ꓟ ꓟꓲ ꓟꓽ ꓢꓲ ꓐꓹ ꓐ ꓡꓰ ꓢꓷꓸˍ ꓡꓳ꓿ ꓥꓪ ꓖꓳ ꓬꓲ ꓙꓵꓹ ꓖꓳ ꓟ ꓗꓪ ꓠꓬꓲ ꓣꓳ ꓠꓬ ꓧꓪꓸ ꓛꓲ ꓐꓰ ꓞꓳ ꓙꓳ ꓢꓯꓸ ꓔꓬ ꓠꓹ ꓟ ꓐꓱ ꓶ ꓥ ꓡꓳ꓿ ꓥꓪ ꓙꓲˍ ꓟ ꓚꓳ ꓑ ꓖꓳ ꓡꓱ ꓐꓰ ꓣꓳ ꓬꓲ ꓔꓬ ꓟ ꓦꓲ ꓠꓬꓲ ꓗꓪ ꓠꓬꓲ ꓮꓽ ꓢꓳ ꓔꓯ ꓵ ꓗꓷ ꓟ ꓟꓸ ꓠꓬꓲ ꓝꓲ ꓗꓪ ꓠꓬꓲ ꓡ ꓞꓳ ꓕꓲ ꓐꓱ ꓠꓬ ꓥꓪ ꓬꓲ ꓚꓳ ꓑ ꓡ ꓡꓰ ꓬꓲ ꓔꓯ ꓠꓬꓲ ꓦꓲ ꓙꓵꓽ ꓝꓲ ꓠꓹ ꓟ ꓐꓱ ꓶ ꓬꓲ ꓔꓯ ꓦꓲ ꓙꓵꓽ ꓔꓲ ꓝꓲˍ ꓡꓳ꓿ ꓖꓳ ꓡꓱ ꓥ ꓟꓲ ꓙꓲˍ ꓟ ꓚꓳ ꓑ ꓖꓳ ꓕꓲ ꓣꓳ ꓟ ꓠꓬ ꓥꓪ ꓬꓲ ꓙꓲ ꓙꓲ ꓐꓰ ꓙꓵꓽ ꓔꓬ ꓟ ꓑꓶꓸ ꓓꓴ ꓬꓲ ꓙꓳˍ ꓟ ꓮꓽ ꓙꓵ ꓥ ꓟꓲ ꓬꓲ ꓔꓯ ꓝꓸ ꓢꓲ ꓠꓬꓲ ꓙꓵꓽ ꓝꓲˍ ꓥꓳ ꓐꓰ 47 ꓝꓲ ꓗꓪ ꓐꓳ ꓔ ꓡꓳ꓿ ꓖꓳ ꓡꓱ ꓥ ꓟꓲ ꓚꓳ ꓑ ꓕꓲ ꓣꓳ ꓟ ꓠꓬ ꓮ ꓡꓲ ꓐꓯˍ ꓡꓳ ꓐꓯ ꓠꓬ ꓥꓪ ꓢꓲ ꓒꓽ ꓮ ꓕꓯ ꓬꓲꓼ ꓡ ꓟꓽ ꓢꓲ꓾ ꓥꓪ ꓢꓲ ꓒꓽ ꓬꓲꓼ ꓡ ꓠꓹ ꓟ ꓦꓬꓼ ꓠꓬꓲ ꓠꓬ ꓶꓻ ꓢꓲ ꓡꓳ ꓐꓰ ꓐꓯˍ ꓐꓳ꓿ ꓟꓽ ꓙꓲ ꓟ ꓚꓳ ꓑ ꓖꓳ ꓟ ꓠꓽ ꓬꓲ ꓠꓲꓹ ꓟ ꓠꓯꓸꓼ ꓗꓪ ꓥꓪ ꓢꓲ ꓒꓽ ꓠꓲꓹ ꓞ ꓟꓽ ꓡ ꓐꓰ ꓐꓯ ꓢꓲ ꓡꓯꓼ ꓡꓱ ꓢꓲ ꓚꓳ ꓑ ꓛꓳꓽ ꓒꓯꓹ ꓐꓴ ꓔꓯ ꓟꓲ ꓓꓶꓽ ꓠꓬꓲ ꓬꓰ ꓪꓴꓸ ꓔꓴˍ ꓡꓳ꓿ ꓙꓲ ꓒꓶꓽ ꓬꓲꓼ ꓢꓴ ꓙꓲ ꓒꓶꓽ ꓬꓲꓼˍ ꓟ ꓐꓰ ꓕꓲ ꓡꓰ ꓙ ꓠꓬꓲ ꓓꓳ ꓠꓬꓲ ꓬꓰ ꓕꓽ ꓠꓽ ꓬꓲ ꓟꓽ ꓓꓵꓽ ꓙꓽ ꓔ ꓟ ꓦꓬꓼ ꓠꓬꓲ ꓗꓪ ꓬꓲ ꓟꓽ ꓢꓲ ꓐ ꓖꓳ ꓕꓲ ꓙꓵꓹ ꓗꓪ ꓬꓲ ꓚꓳ ꓑ ꓖꓳ ꓕꓲ ꓣꓳ ꓟ ꓬꓲ ꓢꓲ ꓒꓽ ꓠꓬ ꓛꓲ ꓡ ꓡꓳ꓿ ꓖꓳ ꓕꓲ ꓣꓳ ꓟ ꓔꓯ ꓡꓲ ꓡꓲ ꓡꓰ ꓬꓲ ꓔꓯ ꓠꓬꓲ ꓥ ꓟꓸ ꓙꓽ ꓡꓳ ꓐꓯ ꓡꓳ꓿ ꓖꓳ ꓡꓱ ꓠꓬꓲ ꓮ ꓟꓶ ꓢꓲ ꓒꓽ ꓬꓰ-ꓢꓴ ꓟꓽ ꓡ ꓢꓲ ꓮ ꓕꓯꓽ ꓢꓲ ꓡ ꓢꓲ ꓕꓯ ꓗꓳ ꓡ ꓟ ꓠꓬꓲ ꓔꓴ ꓗꓳ ꓡꓰ ꓟꓽ ꓑꓰ ꓡ ꓢꓲ ꓐꓯ ꓢꓲ ꓠꓬꓲ ꓣꓳ ꓮ ꓡꓲ ꓠꓱ ꓮ ꓡꓲ ꓕꓱ ꓗꓪ ꓠꓬꓲ ꓥꓶˍ ꓟ ꓚꓳ ꓑ ꓖꓳ ꓕꓲ ꓣꓳ ꓟ ꓠꓬ ꓙꓲ ꓒꓶꓽ ꓬꓲꓼ ꓢꓴ ꓐꓰ ꓔ ꓢꓲ ꓠꓬꓲ ꓓꓳ ꓢꓴ ꓐꓰ ꓔ ꓢꓲ ꓠꓬꓲ ꓥ ꓟꓽ ꓙꓲ ꓟ ꓬꓰ ꓢꓴ ꓐꓰ ꓔ ꓢꓲ ꓠꓬꓲ ꓢ ꓟꓶ ꓚ ꓡ ꓞꓳ ꓙꓳˍ ꓡꓳ꓿ ꓠꓬꓲ ꓟꓲ ꓞꓳ ꓘꓳ ꓞꓳ ꓠꓬ ꓮꓽ ꓟꓬꓹ ꓙꓳˍ꓾ ꓟꓽ ꓙꓲ ꓟ ꓮꓽ ꓟꓬꓹ ꓙꓳˍ꓿ ꓚꓲ ꓛꓬ ꓟꓽ ꓙꓳ ꓢꓲ ꓢꓴ ꓙꓳ ꓢꓴ ꓔꓯ ꓟ ꓘꓴꓽˍ ꓟ ꓕꓱ ꓡꓱ ꓫꓵ ꓠꓲꓹ ꓟ꓾ ꓜꓻ ꓬꓲꓼ ꓓꓳ ꓬꓲꓼˍ ꓟ ꓠꓲꓹ ꓟ꓾ ꓝꓲ ꓢꓴ ꓐꓰ ꓢꓯꓼ ꓡꓯꓽ ꓘꓳ ꓐꓯ ꓡꓯꓽ ꓘꓳˍ ꓟ ꓠꓲꓹ ꓟ ꓕꓲ ꓕꓱ ꓗꓪ ꓠꓬꓲ ꓢꓲ ꓒꓽ ꓬꓰ-ꓢꓴ ꓡꓰ ꓐꓯ ꓖꓶˍ ꓟ ꓔꓯ ꓥꓳ ꓕꓱ ꓟ ꓗꓪ ꓬꓲ ꓢꓲ ꓒꓽ ꓟꓽ ꓬꓲ ꓛꓲ ꓡ ꓦꓲ ꓮ ꓔꓯ ꓥ ꓢꓲ ꓐꓯ ꓠꓬ ꓟꓽ ꓙꓲ ꓟ ꓬꓰˍ ꓟ ꓑꓶꓸ ꓓꓴ ꓬꓲ ꓟꓽ ꓥꓳ ꓡꓳꓸ ꓔ ꓟ ꓙꓲ ꓗꓪ ꓢꓲ ꓒꓽ ꓬꓲ ꓢꓲ ꓒꓽ ꓛꓲ ꓡ ꓔꓯ ꓕꓱ ꓡꓱ ꓐꓰ ꓬꓰ ꓔꓬ ꓟ ꓔꓯ ꓬꓲ ꓢꓲ ꓒꓽ ꓟꓳꓻ ꓡꓰ ꓕꓯ ꓬꓲ ꓔꓯ ꓠꓬꓲ ꓡꓲ ꓡꓲ ꓡꓰ ꓐꓰ ꓬꓲ ꓔꓯ ꓠꓬꓲ ꓟꓸ ꓙꓽ ꓡꓳ꓿ ꓖꓳ ꓟ ꓑꓶꓸ ꓓꓴ ꓔꓱꓹˍ ꓟ ꓠꓲꓹ ꓟ ꓗꓪ ꓐꓰ ཚོགས་རྫོགས་ꓢꓯꓸ ꓔꓬ ꓠ ꓗꓹ ꓡꓳ꓿ ꓖꓳ ꓡꓱ ꓠꓬꓲ ꓬꓲ ꓔꓯ ꓠꓬ ꓡꓲ ꓡꓲ ꓡꓰ ꓐꓰ ꓠꓯ ꓕꓱ ꓡꓱ ꓐꓰ ꓠꓲꓹ ꓟ ꓠꓬꓲ ꓔꓱꓹ ꓣꓱꓽ ꓢꓴ ꓐꓰ ꓕꓲ ꓪꓽ ꓬꓲ ꓔꓯ ꓐꓱ ꓖꓶˍ ꓡꓳ꓿ ꓖꓳ ꓗꓪ ꓠꓬꓲ ꓥꓳ ꓠꓬꓲ ꓢꓲꓽ ꓛꓲ ꓠꓬꓲ ꓗꓷ ꓡꓰꓳ ꓐꓯˍ ꓡꓳ꓿ ꓠꓬꓲ ꓠꓬꓲ ꓣꓳ ꓕꓲ ꓡꓰ ꓐꓰ ꓓꓵꓽ ꓙ ꓠꓲꓹ ꓫꓵˍ ꓟ ꓠꓬ ꓧꓪꓸ ꓛꓲ ꓐꓰ ꓬꓰ ꓢꓲ ꓠꓬꓲ ꓤ ꓟꓳ ꓠꓹ ꓟ ꓣꓳ ཚོགས་རྫོགས་ꓤꓲ ꓗꓪ ꓠꓬꓲ ꓤ ꓟꓳ ꓠꓹ ꓟ ꓠꓬꓲ ꓠꓬꓲ ꓣꓳ ꓠꓬ ꓢꓲ ꓒꓽ ꓔꓯ ꓟꓬ ꓔꓱꓹ ꓐꓰ ꓬꓰ ꓔ ꓡꓯ꓾ ꓧꓪꓸ ꓛꓲ ꓛꓲ ꓡꓰ ꓐꓰ ꓬꓰ ꓔ ꓡꓯ ꓐꓰ ꓐꓯ ꓠꓲꓹ ꓫꓵˍ ꓡꓳ꓿ ꓕꓱ ꓟ ꓡꓳꓹ ꓬꓰˍ ꓟ ꓔꓯ ꓟꓴ ꓕꓲ ꓟ ꓤ ꓗꓪ ꓠꓬ 2 ꓪ ꓔꓲ ꓕꓳ ꓶ 2 ꓕꓱ ꓗꓪ ꓐꓰ ꓵ ꓗꓷ ꓕꓯ ꓮ ꓟ ꓙ ꓖꓴ ꓵ ꓪ ꓐꓯ ꓠꓬ ꓬꓲ-ꓡꓲ-ꓬ ꓐꓰ ꓬꓲ-ꓡꓲ-ꓫꓸ ꓙ ꓖꓴ ꓵ ꓪ ꓡꓳ꓿ ꓬꓲ-ꓡꓲ-ꓬ ꓔꓯ ꓠꓬ ꓟꓳ ꓪꓴ-ꓢ ꓡꓰ ꓬꓲ ꓧꓳꓽ ꓧꓪ ꓪꓴ-ꓢ ꓡꓰ ꓛꓵꓽ ꓔꓯꓹ ꓔꓯ ꓠꓹ ꓟ ꓧꓳꓽ ꓔꓯꓹ ꓬꓰ ꓠꓹ ꓟ ꓬꓲ ꓙꓵꓹ ꓛꓲ ꓡꓳ꓿ ꓖꓳ ꓕꓯ ꓠꓬ ꓬꓲ-ꓡꓲ-ꓫꓸ ꓔꓯ ꓐꓯ ꓬꓲ-ꓡꓲ-ꓫꓸ ꓳ ꓥꓪ ꓠꓬ ꓙꓲ ꓠꓹ ꓥꓳ꓾ ꓥꓪ ꓙꓲ ꓥꓳ꓿ ꓖꓳ ꓟ ꓑꓶꓸ ꓓꓴ ꓬꓴ-ꓔ ꓬꓲꓼ ꓟ ꓖꓳ ꓐꓽ ꓗꓪ ꓥꓪ ꓙꓲ ꓥꓳ ꓐꓯ ꓕꓯ ꓠꓬ ꓕꓱ ꓗꓪ ꓢꓳ ꓤ ꓐꓴ 50 ꓡꓳ ꓫꓵꓽ ꓟ ꓔꓯ ꓕ ꓗꓷ ꓔꓲ ꓢꓲ ꓠꓬꓲ ꓬꓲ-ꓡꓲ-ꓬ ꓗꓸ ꓠꓯꓸ ꓗꓪ ꓞꓳ ꓬꓰˍ ꓡꓳ꓿ ꓬꓲ-ꓡꓲ-ꓫꓸ ꓠꓬ ꓖꓳ ꓠꓬ ꓠꓴ ꓮꓸ ꓫꓵ ꓠꓱ ꓥꓪ ꓟꓽ ꓙꓲ ꓢꓲꓽ ꓟ ꓙꓵꓹ ꓗꓪ ꓠꓬꓲ ꓠꓴ ꓮꓸ ꓫꓵ ꓠꓱ ꓐꓯ ꓕꓯ ꓠꓬ ꓥꓪ ꓠꓬ ꓠꓴ ꓔꓯ ꓙꓳˍ ꓟ ꓦ ꓢꓯꓼ ꓠꓬꓲ ꓝꓸ ꓖꓳ ꓟ ꓥꓪ ꓔꓯ ꓖꓶ ꓡꓯ ꓐꓯˍ ꓡꓳ꓿ ꓥꓪ ꓠꓲꓹ ꓫꓵ ꓐꓯ ꓕꓯ ꓮ ꓕꓱ ꓟ ꓠꓽ ꓟꓽ ꓢ ꓟ ꓖꓳ ꓡꓱ ꓥ ꓟꓲ ꓥꓪ ꓔꓯ ꓛꓵꓽ ꓓꓯ ꓬꓰˍ ꓟ ꓗꓪ ꓠꓴ ꓑꓰꓹ ꓑꓰꓹ ꓡꓰ ꓟꓳꓻ ꓐꓷˍ ꓠꓬ ꓡꓯꓼ ꓫꓴ ꓖꓳ ꓟ ꓠꓴ ꓟꓶˍ ꓥꓳ ꓐꓯˍ ꓡꓳ꓿ ꓖꓳ ꓕꓯ ꓬꓲ-ꓡꓲ-ꓫꓸ ꓠꓬ ꓟꓬ ꓞꓲ ꓡꓰ ꓬꓰ ꓟꓽ ꓑꓶꓸ ꓡꓯ꓿ ꓬꓲ-ꓡꓲ-ꓬ ꓮ ꓡꓲ ꓗꓪ ꓙꓲ ꓮ ꓡꓲ ꓗꓪ ꓙꓲ ꓮ ꓡꓲ ꓗꓪ ꓮ ꓡꓲ ꓓꓶꓸ ꓕꓱ ꓡꓱ ꓠꓬꓲ ꓠꓹ ꓔꓳ꓿ ꓕꓲ ꓑꓸ ꓠꓬ ꓮꓸ ꓟꓴ ꓖꓼ ꓡꓰ ꓮꓸ ꓔꓳꓸ ꓮꓸ ꓟꓴ ꓖꓼ ꓡꓰ ꓖꓳ ꓟ ꓪꓴꓽ ꓗꓪ ꓪꓴꓽ ꓡ ꓖꓴ ꓠꓬ ꓬꓲ ꓔꓯ ꓠꓬꓲ ꓟꓴ ꓗꓴꓸ ꓡꓰ ꓕꓱ ꓢꓲ ꓠꓬꓲ ꓔꓯ ꓬꓰ ꓔꓯ ꓮ ꓐꓳ ꓐꓹ ꓐ ꓪꓴ-ꓢ ꓳ꓾ ꓟꓴ ꓗꓪ ꓗꓪ ꓟ ꓥꓪ ꓐꓹ ꓐ ꓮꓸ ꓟꓴ ꓖꓼ ꓡꓰꓳ꓿ ꓮ ꓡꓲ ꓬꓰ ꓫꓵꓽ ꓥ ꓥꓪ ꓐꓹ ꓐꓳ ꓥꓪ ꓐꓹ ꓐꓳ ꓐꓰ ꓘꓴ ꓢꓲ ꓠꓬꓲ ꓥꓳ ꓝꓴꓸ ꓡꓰ ꓗꓪ ꓛꓲ ꓗꓷ ꓡꓰ ꓡꓳ꓿ ꓐꓱ ꓫꓵ ꓒꓳꓹ ꓐꓰ ꓕꓲ ꓘꓳ ꓛꓲ ꓡ ꓡꓳ꓿ ꓮꓽ ꓢꓳ ꓕꓯ ꓠꓬꓲ ꓬꓴ-ꓔ ꓬꓲꓼ ꓟ ꓓꓶꓽ ꓟ ꓐꓱ ꓞꓶ ꓖꓳ ꓟ ꓖꓳ ꓔꓯ ꓔ ꓢꓲ ꓬꓲ ꓬꓲꓼ ꓡꓳ꓿ ꓬꓲ ꓙꓬ ꓟ ꓡꓶꓽ ꓗ ꓡꓶꓽ ꓝꓲ ꓝꓸ ꓬꓰ ꓐꓳ꓿ ꓖꓳ ꓟ ꓔꓯ ꓬꓲ ꓟꓲ ꓮ ꓡꓲ ꓟꓽ ꓬꓰ ꓕꓯ ꓠꓬ ꓬꓲ-ꓢꓷ-ꓡꓰ ꓪ ꓔꓲ ꓮ ꓡꓲ ꓗꓪ ꓔꓬ ꓐꓯ ꓢꓲ ꓠꓬꓲ ꓐꓱ ꓞꓶ ꓡꓰ ꓕꓲ ꓕꓶꓸ ꓓꓶꓽ ꓗꓷ ꓔꓯ ꓬꓲ ꓙꓬ ꓖꓳ ꓟ ꓠꓬꓲ ꓕꓱ ꓐꓰ ꓗꓷ ꓡꓳ꓿ ꓖꓳ ꓗꓪ ꓔꓬ ꓟ ꓟꓷꓽ ꓠꓷꓹ ꓝꓸ ꓒ ꓢꓳ ꓤ 50 ꓣꓳ ꓟ ꓠꓬ ꓬꓲ-ꓡꓲ-ꓬ ꓔꓯ ꓟ ꓢꓯꓼ ꓪ ꓖꓳ ꓟ ꓠꓽ ꓬꓲ ꓠꓯꓸꓼ ꓗꓪ ꓓꓵꓽ ꓬꓰ ꓐꓳ꓿ ꓮꓽ ꓟꓬꓹ ꓗꓸ ꓠꓯꓸ ꓢꓲ ꓗꓪ ꓮꓽ ꓟꓬꓹ ꓙꓳˍ ꓟꓲ ꓥꓪ ꓕꓱ ꓡꓱ ꓚꓬꓼ ꓐꓯˍ ꓟ ꓟꓬ ꓔꓱꓹ ꓡꓳꓸ ꓔ ꓕꓯ ꓬꓲ-ꓡꓲ-ꓬ ꓔꓯ ꓟ ꓢꓯꓼ ꓪ ꓖꓳ ꓟ ꓬꓲ-ꓡꓲ-ꓫꓸ ꓟꓶˍ ꓡꓳ꓿ ꓠꓬꓲ ꓠꓬꓲ ꓣꓳ ꓞꓳ ꓜꓳ ꓤꓲ ꓕꓱ ꓟ ꓗꓪ ꓢꓲ ꓒꓽ ꓔꓯ ꓟꓬ ꓔꓱꓹ ꓡꓳ ꓔ꓿ ꓖꓳ ꓖꓳ ꓧꓶꓸ ꓧꓶꓸ ꓗꓷ ꓡꓰ ꓕꓯ ꓤꓹ ꓠꓬꓲ ꓓꓴ ꓮꓽ ꓟꓬꓹ ꓔꓳꓹ ꓜꓳꓽ ꓡ꓿ ꓜꓳ ꓓꓴ ꓦꓲ ꓓꓴ ꓔꓳꓹ ꓜꓳꓽ ꓡ꓿ ꓧꓪꓸ ꓛꓲꓽ ꓐꓰ ꓢꓲ ꓒꓽ ꓬꓰ-ꓢꓴ ꓔꓯ ꓡꓳꓸ ꓔ꓿ ꓢꓲ ꓒꓽ ꓬꓰ-ꓢꓴ ꓡꓰ ꓐꓯˍ ꓟ ꓗꓪ ꓠꓴ ꓮꓽ ꓢꓳꓸ ꓔꓯ ꓠꓬꓲ ꓣꓳ ꓕꓲ-ꓕꓲ-ꓢ-ꓡꓳ-ꓠꓲ-ꓬ ꓕꓳ ꓗꓪ ꓐꓯˍ ꓟ ꓠꓬ ꓬꓲꓼ ꓟꓶ ꓔꓬ ꓥ ꓟꓲ ꓙꓰ ꓔꓬ ꓥ ꓟꓲ ꓧꓪꓸ ꓛꓲꓽ ꓔꓬ ꓥ ꓟꓲ ꓪꓴ-ꓢ ꓠꓬ ꓠꓴ ꓐꓰ ꓕꓲ ꓪꓺꓼ ꓔꓬ ꓟ ꓠꓹ ꓟ ꓐꓱ ꓶ ꓢꓲ ꓒꓽ ꓬꓰ-ꓢꓴ ꓣꓳ ꓐꓱ ꓶ ꓫꓵꓻ ꓙˍ ꓡꓳ ꓐꓯˍ ꓡꓳ꓿ ꓖꓳ ꓡꓱ ꓠꓬꓲ ꓧꓪꓸ ꓛꓲꓽ ꓐꓰ ꓔꓬ ꓢꓲ ꓠꓬꓲ ꓬꓲꓼ ꓟꓶ ꓔꓬ ꓥ ꓟꓲ ꓧꓪꓸ ꓛꓲꓽ ꓔꓬ ꓥ ꓟꓲ ꓣꓳ ꓠꓬ ꓥ ꓢꓲ ꓒꓽ ꓬꓰ-ꓢꓴ ꓔꓯ ꓟꓬ ꓔꓱꓹ ꓡꓳ ꓔ꓿ ꓬꓲ-ꓡꓲ-ꓫꓬ ꓠꓬ ꓬꓲ-ꓡꓲ-ꓬ ꓔꓯ ꓟꓬ ꓔꓱꓹ ꓡꓳ ꓔ ꓦꓲ ꓠꓲ ꓪꓴ-ꓢ ꓦ ꓢꓯꓼ ꓟꓶˍ ꓟ ꓡꓰ ꓐꓰ ꓢꓯꓼ ꓪ ꓠꓬꓲ ꓚ ꓟꓶˍ ꓟ ꓡꓰ ꓐꓰ ꓠꓬꓲꓸ ꓠꓬꓲ ꓣꓳ ꓞꓳ ꓜꓳ ꓢꓯꓸ ꓔꓬ ꓟ ꓜꓳ ꓓꓴ ꓦꓲ ꓓꓴ ꓕꓱ ꓟꓬ ꓛꓲ ꓟ ꓠꓬꓲ ꓗꓴꓸ ꓚ ꓗꓪ ꓢꓲ ꓒꓽ ꓔꓯ ꓠꓬꓲ ꓟꓬ ꓔꓱꓹ ꓡꓳ ꓔ ꓢꓲ ꓠꓬꓲ ꓪꓴ-ꓢ ꓗꓪ ꓐꓰ ꓡꓻˍ ꓟ ꓦ ꓢꓯꓼ ꓗꓪ ꓐꓰ ꓮ ꓡꓲ ꓫꓵ ꓜꓳ ꓓꓴ ꓦꓲ ꓓꓴ ꓔꓯ ꓥ ꓟꓲ ꓧꓪ ꓡꓰˍ ꓟ ꓢꓲ ꓒꓽ ꓬꓰ-ꓢꓴ ꓡꓻˍ ꓟ ꓦꓬꓼ ꓠꓬꓲ ꓗꓪ ꓥ ꓟꓲ ꓐ ꓡ ꓢ ꓡ ꓔꓯ ꓠꓬꓲ ꓑ ꓙꓽˍ ꓟ ꓙꓵꓻ ꓚꓱꓹ ꓗꓪ ꓠꓬꓲ ꓕꓶꓻˍ ꓟ ꓬꓲ ꓡ ꓞꓳ ꓐꓳ ꓒꓬꓱꓼ ꓡ ꓠꓹ ꓟ ꓬꓲ ꓪꓴꓸ ꓕꓲ ꓫꓵꓽ ꓗꓪ ꓠꓬ ꓥ ꓧꓪꓸ ꓛꓲꓽ ꓐꓰ ꓪꓽ ꓘꓴ ꓢꓴ ꓬꓰ ꓡꓯ꓿ ꓠꓬꓲ ꓟ ꓕꓲ ꓟ ꓠꓬ ꓧꓪꓸ ꓛꓲꓽ ꓐꓰ ꓙꓽ ꓖꓶ ꓢꓴ ꓬꓰ ꓡꓯ꓿ ꓢ ꓟ ꓕꓲ ꓟ ꓠꓬ ꓧꓪꓸ ꓛꓲꓽ ꓐꓰ ꓤ ꓟꓳ ꓢꓲ ꓠꓬꓲ ꓢꓲ ꓒꓽ ꓔꓯ ꓟꓬ ꓔꓱꓹ ꓡꓳ ꓔ ꓢꓲ ꓠꓬꓲ ꓣꓳ ꓞꓳ ꓜꓳ ꓤꓲ ꓟꓽ ꓖꓴ ꓡꓰ ꓕ ꓑꓳ ꓞꓹ ꓕꓲ ꓟꓬ ꓞꓲ ꓗꓪ ꓮ ꓡꓲ ꓡꓲ ꓗꓷ ꓡꓰ ꓐ ꓡ ꓖꓳ ꓟ ꓑꓶꓸ ꓓꓴ ꓣꓳ ꓠꓬ ꓧꓪꓸ ꓛꓲꓽ ꓐꓰ ꓬꓰ ꓔ ꓢꓲ ꓠꓬꓲ ꓢꓲ ꓒꓽ ꓔꓯ ꓥꓳ ꓡꓳꓸ ꓢꓴ ꓬꓰ ꓡꓯ꓿ ꓡꓳꓹ ꓬꓰˍ ꓟ ꓕꓲ ꓘꓶꓽ ꓟꓸ ꓟꓲ ꓝꓲ ꓕꓲ ꓝꓲ ꓗꓪ ꓠꓬ ꓮꓸ ꓫꓵ ꓐꓯ ꓠꓲꓹ ꓫꓵ ꓐꓯ ꓠꓬ ꓧꓪꓸ ꓛꓲꓽ ꓐꓰ ꓔꓬ ꓥ꓿ ꓝꓲ ꓠꓬ ꓧꓪꓸ ꓛꓲꓽ ꓐꓰ ꓠꓲꓹ ꓟ ꓧꓪꓸ ꓛꓲꓽ ꓐꓰ ꓢꓲ ꓒꓽ ꓔꓯ ꓠꓬꓲ ꓡꓳꓽ ꓠꓬ ꓔꓬ꓿ ꓬ-ꓗꓴ ꓕꓳ ꓥꓪ ꓕꓱ ꓫꓵꓽ ꓢꓲ ꓗꓪ ꓠꓬ ꓠꓲꓹ ꓟ ꓫꓵꓽ ꓢꓲ ꓡꓳꓽ ꓠꓬ ꓔꓬ꓿ ꓡꓴꓽ ꓘꓹ ꓕꓳ 21 ꓕꓱ 34 ꓝꓲ ꓗꓪ ꓠꓬ ꓧꓪꓸ ꓛꓲꓽ ꓐꓰ ꓡꓳꓽ ꓠꓬ ꓔꓬ꓿ ꓬꓳ-ꓦ ꓕꓳ ꓶ 6 ꓕꓱ 39 ꓝꓲ ꓗꓪ ꓠꓬ ꓮꓽ ꓙꓵ ꓢꓯꓼ ꓟꓬ ꓟꓶ ꓠꓹ ꓟ ꓶꓼ ꓥꓳꓽ ꓫꓱꓹ ꓥꓳꓽ ꓟꓲꓽ ꓐꓲꓽ ꓘꓶꓽ ꓓꓽ ꓟ ꓬꓰ꓿ ꓟ-ꓕꓲ ꓕꓳ ꓶ 28 ꓕꓱ 19 ꓝꓲ ꓗꓪ ꓟꓲ ꓠꓬ ꓕꓲ ꓡꓳꓸ ꓡꓱꓸꓼ ꓗꓪ ꓔꓬ ꓟ ꓢꓲ ꓤ ꓐꓴ ꓔꓯ ꓠꓬꓲ ꓪꓴ-ꓢ ꓬꓲ ꓡ ꓞꓳ ꓒꓬꓱꓼ ꓡ ꓠꓹ ꓟ ꓐꓱ ꓶ ꓧꓪꓸ ꓛꓲꓽ ꓐꓰ ꓶꓼ ꓥꓳꓽ ꓫꓱꓹ ꓥꓳꓽ ꓟꓲꓽ ꓐꓲꓽ ꓘꓶꓽ ꓝꓲ ꓔ ꓟ ꓝꓲ ꓘꓶꓽ ꓔꓯ ꓠꓬꓲ ꓣꓱꓽ ꓬꓰ ꓐ ꓡ ꓠꓹ ꓟ ꓐꓱ ꓶ ꓧꓪꓸ ꓛꓲꓽ ꓐꓰ ꓣꓳ ꓙꓽ ꓖꓶ ꓣꓱꓽ ꓬꓰ ꓢꓯꓸ ꓔꓬ ꓓꓴ ꓬꓰ ꓡꓯ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶ ꓢꓲ ꓠꓬꓲ ꓢꓯꓼ ꓟꓬ ꓝꓸ ꓟ ꓣꓱꓽ ꓛꓰ ꓮꓽ ꓙꓵ ꓢꓴ ꓟꓶ ꓡꓰ ꓠꓹ ꓟ ꓧꓪꓸ ꓛꓲꓽ ꓐꓰ ꓪꓴ-ꓢ ꓟꓬꓱꓽ ꓔꓯ ꓣꓱꓽ ꓬꓰ ꓡꓯ ꓐꓰ ꓚꓱ ꓟꓬ ꓘꓶꓽ ꓤ ꓗꓪ ꓐꓰ ꓙꓻ ꓡꓯꓽ ꓘꓳ ꓠꓲꓹ ꓫꓵˍ ꓟ ꓥ ꓡꓳ꓿ ꓮꓽ ꓙꓵ ꓢꓴ ꓔꓯ ꓫꓸ ꓟꓳ꓿